ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ-ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓴ ꓔꓯ ꓧꓪꓸ ꓧꓪ ꓠꓬꓲꓸ ꓠꓬꓲ 12 ꓦ ꓟ 6 ꓠꓬꓲ 2025 ꓘꓳꓼ ꓠꓽ 6 ꓠꓬꓲ ꓗꓪ ꓣꓳ ꓐꓴ ꓠ ꓡꓳꓸ ꓪ ꓠꓹ ꓟ ꓓꓽ ꓪꓴꓸ ꓠꓬ ꓠꓬꓲꓸ ꓠꓬꓲ ꓪꓴꓸ ꓠꓹ ꓟ ꓢꓲꓽ ꓫꓬ ꓕꓳ ꓶ ꓝꓲ ꓟꓲ ꓓꓳꓽ ꓙꓳ ꓢꓴ ꓐꓴ ꓚꓱꓹˍ ꓐꓰ ꓠ ꓠꓬꓲˍ ꓟ ꓔꓯ ꓒꓳꓹ ꓟꓸ ꓖꓶˍ ꓟ ꓚꓱꓹ ꓟꓴꓽ ꓖꓪ ꓡꓯꓼ ꓫꓴ ꓐꓴ ꓔꓯ ꓣꓳ ꓐꓴ ꓠ ꓡꓳꓸ ꓪ ꓓꓴ ꓥꓳ꓿ ꓓꓽ ꓪꓴꓸ ꓠꓬ ꓔꓲ ꓒ ꓙꓳ-ꓢꓯꓸ ꓒꓬꓱꓽ ꓔ ꓡꓰ ꓚ ꓟꓸ ꓖꓶ ꓡ ꓟ ꓪꓴ-ꓢ ꓶꓼ ꓓꓳ ꓫꓱꓹ ꓓꓳ ꓔꓯ ꓣꓳ ꓐꓴ ꓠ ꓡꓳꓸ ꓓꓴ ꓬꓲ ꓡꓯ꓿ ꓬꓲꓼ ꓤ ꓠꓬꓲ ꓤ ꓐꓴ ꓧꓪꓸ ꓧꓪ ꓥ ꓡ꓿ ꓕꓱ ꓕꓲ ꓠꓽ ꓟ ꓠꓬ ꓮ ꓪꓯꓸ ꓔꓴ ꓦꓬꓼ ꓠꓬꓲ ꓠꓬꓲꓽ ꓠꓽ ꓕꓲ ꓠꓽ ꓘꓳꓼ ꓗꓪ ꓓꓵꓽ ꓡꓳ꓿ ꓟ-ꓕꓲ-ꓕꓳ ꓶ 3 ꓕꓱ 1 ꓝꓲꓸ ꓗꓪ ꓐꓰ 12 ꓝꓲꓸ ꓗꓪ ꓞꓲ ꓣꓳ ꓠ ꓓꓴ ꓥꓳ꓿ ꓟꓸ ꓟꓲ ꓘꓳꓼ ꓗꓪ ꓠꓬ 40 ꓗꓪ ꓚꓳ ꓬꓲ ꓫꓬꓼ ꓕꓲ ꓫꓬꓼ ꓓꓳ ꓡ ꓡꓳ꓿ ꓖꓳ ꓟ ꓠꓬ ꓗꓳ-ꓡꓲ-ꓔꓲ ꓒ ꓬꓳ-ꓦ ꓬꓲ ꓫꓬꓼ ꓥꓳ꓿ ꓢꓲ ꓒꓽ ꓬꓰ-ꓢꓴ ꓞꓲ ꓡ ꓠꓹ ꓟ ꓑꓶꓸ ꓓꓴ ꓟꓳꓸ ꓟ ꓪꓽ ꓝꓲ ꓔꓯ ꓱ' ꓡꓰ ꓝꓲ ꓖꓳ ꓟ ꓙ ꓖꓴ ꓔꓯ ꓫꓬꓹ ꓔꓱꓹ ꓗꓷ ꓐꓰ ꓢꓲ ꓠꓯ ꓗꓪ ꓔꓬ ꓢꓲ ꓠꓬꓲ 40 ꓟꓬꓱ ꓗꓪ ꓔꓬ ꓢꓲ ꓠꓬꓲ ꓘꓴꓻ ꓔꓬ ꓟ ꓬꓲ ꓫꓬꓼ ꓕꓲ ꓫꓬꓼ ꓟꓶ ꓔꓬ ꓡꓳ꓿ ꓕꓱ ꓟ ꓛꓱ ꓔꓬ ꓣꓳ ꓐ ꓓꓽ ꓓꓴ ꓥꓳ꓿ ꓣꓳ ꓟꓲ ꓠꓯ ꓕꓱ ꓟ ꓗꓪ ꓬꓲ ꓫꓬꓼ ꓮꓽ ꓟꓬꓹ ꓙꓳˍ ꓡꓳ꓿ ꓮ ꓟꓶ ꓞꓲ ꓢꓳ-ꓫꓬ-ꓟꓲ-ꓓꓲ-ꓬ ꓦꓬꓼ ꓠꓬꓲ ꓗꓪ ꓪ ꓜꓲ ꓱꓸ ꓖꓴ ꓟꓽ ꓓ ꓞꓲ ꓠꓬꓲˍ ꓡꓳ꓿ ꓟꓬ ꓢꓲꓽ ꓒꓴˍ ꓟ ꓝꓲ ꓬꓲ ꓫꓬꓼ ꓠꓬ ꓬꓲ ꓟꓶꓽ ꓟꓶꓽ ꓬꓲ ꓫꓬꓹ ꓫꓬꓹ ꓙꓳˍ ꓡꓳ꓿ ꓮ ꓡꓲ ꓟ ꓥ ꓟꓲ ꓐꓯ ꓔꓬ ꓫꓵꓽ ꓡꓳ ꓥꓳ꓿ ꓠꓻ ꓡ ꓠꓻ ꓖꓴ ꓟꓽ ꓓ ꓜꓲꓹ ꓫꓵꓽ ꓙꓳ ꓟꓽ ꓜꓲꓹ ꓫꓵꓽ ꓙꓳ ꓟꓬꓽ ꓠꓬꓲ ꓐꓶꓹ ꓠꓬꓲ ꓟꓽ ꓜꓲ ꓟ ꓟꓬꓽˍ ꓡꓳ꓿ ꓕꓱ ꓡꓱ ꓫꓵꓽ ꓬꓲ ꓫꓬꓼ ꓘꓳꓽ ꓠꓯꓸ ꓘꓳꓽ ꓗꓪ ꓣꓳ ꓠꓬ ꓞꓳ ꓙꓳ ꓔꓬ ꓡꓳ꓿ ꓕꓲ ꓗ ꓕꓲ ꓧꓪ ꓢꓳ-ꓫꓬ-ꓟꓲ-ꓓꓲ-ꓬ ꓗꓪ ꓡꓰ ꓟꓽ ꓞꓲ ꓞꓳ ꓒꓯꓹ ꓞꓳ ꓤ ꓗꓪ ꓐꓰ ꓟꓽ ꓧ ꓫꓵꓽ ꓟꓽ ꓜꓲ ꓫꓵꓽ ꓬꓲ ꓓꓳꓽ ꓬꓲ ꓫꓵꓽ ꓬꓲ ꓙꓰꓽ ꓣꓳ ꓐ ꓙꓽˍ ꓡꓳ꓿ ꓫꓬꓼ ꓕꓱ ꓟꓬ ꓟ ꓘꓴꓽ ꓗꓪ ꓣꓳ ꓫꓸ ꓔꓬ ꓟ ꓑꓶꓸ ꓓꓴ ꓕꓲ ꓗ ꓕꓲ ꓧꓪ ꓠꓬ ꓣꓳ ꓠꓬ ꓙ ꓖꓴ ꓪꓴꓸ ꓬꓰ ꓫꓵꓽ ꓙ ꓖꓴ ꓥꓳꓽ ꓡꓰ ꓫꓵꓽ ꓥ ꓢꓰ ꓐꓯ ꓢꓲ ꓓꓵꓽ ꓙꓽ ꓪꓸ ꓫꓵꓽ ꓦꓬꓼ ꓠꓬꓲ ꓮꓽ ꓟꓬꓹ ꓙꓳˍ ꓡꓳ꓿ ꓙ ꓖꓴ ꓮ ꓡꓲ ꓟ ꓔꓯ ꓢꓲ ꓠꓹ ꓟ ꓣꓳ ꓟꓽ ꓢꓷꓸ꓿ ꓮ ꓡꓲ ꓟ ꓔꓯ ꓠ ꓠꓹ ꓠꓹ ꓥ ꓣꓳ ꓟꓽ ꓢꓷꓸ꓿ ꓖꓳ ꓡꓱ ꓠꓬꓲ ꓮ ꓡꓲ ꓫꓬꓼ ꓔꓯ ꓣꓳ ꓢꓲ ꓢꓲ ꓠ ꓠꓹ ꓡ ꓐꓯ ꓟ ꓬꓳꓸ ꓚꓬꓼ ꓡꓳ꓿ ꓟ-ꓕꓲ-ꓕꓳ 3 ꓕꓱ 1 ꓝꓲꓸ ꓗꓪ ꓐꓰ 12 ꓝꓲꓸ ꓗꓪ ꓡꓳ ꓒꓱ ꓗꓪ ꓔꓬ ꓟ ꓞꓳ ꓐꓳ ꓞꓳ ꓐꓳ ꓐꓴ ꓟꓯꓼ ꓙꓳ ꓐꓴ ꓞꓳ ꓢꓸ ꓐꓴ ꓬꓲ ꓫꓵꓽ ꓟꓲ ꓚꓲ ꓡꓰ ꓮꓽ ꓙꓵ ꓠꓬ ꓬꓳ-ꓦ ꓔꓬ ꓗꓪ ꓡ ꓢꓲ ꓠꓬꓲ ꓬꓲ ꓔꓯ ꓠ ꓠꓹ ꓡꓳ꓿ ꓬꓲ ꓐꓯ ꓘꓶꓽ ꓔꓯ ꓠ ꓠꓹ ꓠꓲꓹ ꓫꓵˍ ꓡꓳ꓿ ꓮꓸ ꓫꓵ ꓑꓶꓸ ꓓꓴ ꓥ ꓡ꓿ ꓬꓲ ꓐꓯ ꓘꓶꓽ ꓠꓬ ꓠꓴꓽ ꓠꓴˍ ꓐꓰ ꓟꓽ ꓗ ꓗꓳ ꓗꓳꓹ ꓡꓰ ꓥ ꓡꓳ꓿ ꓮꓸ ꓕꓽ ꓪꓴꓸ ꓒꓬꓸ ꓡꓰ ꓐꓰ ꓬꓲ ꓪꓽ ꓠꓲꓹ ꓟ ꓔꓯ ꓗꓸ ꓬꓯꓼ ꓡꓰ ꓝꓲˍ ꓡꓳ꓿ ꓖꓳ ꓡꓱ ꓐꓯ ꓥ ꓟꓲ ꓬꓲ ꓪꓽ ꓠꓬ ꓟꓽ ꓠꓽ ꓠꓽ ꓡ ꓡꓳ꓿ ꓮꓸ ꓫꓵ ꓑꓶꓸ ꓓꓴ ꓥ ꓡ꓿ ꓬꓳ-ꓦ ꓬꓲ ꓐꓯ ꓘꓶꓽ ꓠꓯꓸ ꓘꓶꓽ ꓗꓪ ꓠꓻ ꓓꓴ ꓙꓳˍ ꓥ ꓟꓲ ꓔꓱꓹ ꓚꓵˍ ꓟ ꓥ ꓡꓳ꓿ ꓬꓳ-ꓦ ꓐꓯ ꓘꓶꓽ ꓘꓶꓽ ꓠꓯꓸ ꓘꓶꓽ ꓗꓪ ꓪꓳꓻˍ ꓟ ꓠꓸ ꓑꓳ ꓗꓪ ꓠ ꓠꓹ ꓟꓽ ꓢ ꓟ ꓙꓳˍ ꓥ ꓟꓲ ꓬꓲ ꓘꓳꓽ ꓠꓯꓸ ꓘꓶꓽ ꓗꓪ ꓠꓯ ꓞꓲꓼ ꓓꓻˍ ꓡꓳ꓿ ꓠꓱꓽ ꓠꓲꓹ ꓓꓻˍ ꓡꓳ꓿ ꓕꓱ ꓟ ꓔꓯ ꓢꓷꓸ ꓟ ꓑꓶꓸ ꓓꓴ ꓞꓳ ꓟꓳꓽ ꓞꓳ ꓡꓯꓸ ꓞꓳ ꓐꓳ ꓞꓳ ꓢꓸ ꓮꓽ ꓙꓵ ꓬꓲ ꓔꓯ ꓡ ꓢꓲ ꓠꓬꓲ ꓠ ꓠꓹ ꓡ ꓡꓳ꓿ ꓖꓳ ꓓꓳ ꓔꓲꓹ ꓒ ꓬꓳ-ꓦ ꓬꓲ ꓐꓯ ꓘꓶꓽ ꓔꓯ ꓬꓲ ꓪꓽ ꓮꓽ ꓙꓵ ꓘꓳ ꓣꓴˍ ꓡꓳ꓿ ꓖꓳ ꓓꓳ ꓔꓲꓹ ꓒ ꓬꓳ-ꓦ ꓠꓬ ꓬꓲ ꓚꓲ ꓛꓬ ꓡꓰ ꓥꓪ ꓠꓬ ꓔꓱꓹ ꓚꓵˍ ꓟ ꓟꓽ ꓥ꓿ ꓔꓱꓹ ꓚꓵˍ ꓟ ꓠꓬ ꓥꓪ ꓗꓸ ꓠꓯꓸ ꓢꓲ ꓗꓪ ꓡ ꓥꓳ꓿ ꓬꓲ ꓞꓲ ꓠꓲ ꓔꓯ ꓥꓪ ꓔꓯꓹ ꓠꓹ ꓟ ꓡꓰ ꓥꓪ ꓟꓽ ꓒꓵꓽ ꓐꓰ ꓐꓯ ꓢꓴ ꓬꓲ ꓥ ꓡꓳ꓿ ꓕꓲ ꓚꓱꓹ ꓐꓯ ꓠꓬ The Shadow of the Truth ꓐꓰ ꓐꓯˍ ꓟ ꓔꓱꓹ ꓚꓵˍ ꓟ ꓬꓲ ꓶꓻ ꓥꓳꓽ ꓕꓲ ꓟ ꓥ ꓡꓳ꓿ ꓬꓲ ꓠꓬ ꓬꓳ-ꓦ ꓬꓲ ꓚꓲ ꓛꓬ ꓠꓬ ꓔꓱꓹ ꓚꓵˍ ꓟ ꓟꓽ ꓥ꓿ ꓔꓱꓹ ꓚꓵˍ ꓟ ꓖꓳ ꓕꓲ ꓣꓳ ꓬꓲ ꓦ ꓐꓬꓱꓽ ꓕꓲ ꓚꓱꓹ ꓐꓯ ꓠꓬ ꓬꓲ ꓶꓻ ꓥꓳꓽ ꓥ ꓡꓳ꓿ ꓬꓲ ꓶꓻ ꓥꓳꓽ ꓡꓰ ꓕꓲ ꓗꓶꓸ ꓞꓲ ꓫꓬꓼ ꓙꓳˍ ꓠꓬ ꓬꓲ ꓑꓰ ꓠꓬ ꓡꓰ ꓗꓶꓸ ꓫꓬꓼ ꓙꓳˍ ꓢꓰ꓿ ꓬꓲ ꓦ ꓡꓰ ꓕꓲ ꓘꓶꓸ ꓞꓲ ꓪꓽ ꓠꓬꓲˍ ꓠꓬ ꓬꓲ ꓑꓰ ꓠꓬ ꓡꓰ ꓘꓶꓸ ꓞꓲ ꓪꓽ ꓠꓬꓲˍ ꓡ ꓐꓯˍ ꓟ ꓣꓳ ꓓꓵꓽ ꓙ ꓠꓬꓲ ꓜꓴ ꓥ ꓡꓳ꓿ ꓖꓳ ꓡꓱ ꓠꓬꓲ ꓢꓲ ꓒꓽ ꓬꓰ-ꓢꓴ ꓟꓽ ꓟꓶ ꓫꓬ ꓬꓯꓼ ꓡ ꓡꓳ꓿ ꓬꓲ ꓠꓬ ꓚꓵ ꓚꓵ ꓔꓱꓹ ꓚꓵˍ ꓟ ꓥ ꓡꓳ꓿ ꓬꓳ-ꓦ ꓕꓯꓽ ꓢꓲ ꓔꓱꓹ ꓚꓵˍ ꓟ ꓮꓸ ꓫꓵ ꓡꓰ ꓔꓯ ꓟ ꓠ ꓞꓲ ꓪꓴꓽˍ ꓟ ꓪꓴ-ꓢ ꓥ ꓡꓳ꓿ ꓕꓱ ꓡꓱ ꓪꓴ-ꓢ ꓐꓯ ꓘꓶꓽ ꓔꓯ ꓣꓳ ꓟꓽ ꓠ ꓠꓹ ꓠꓬ ꓮ ꓡꓲ ꓟ ꓔꓯ ꓣꓳ ꓠ ꓠꓹ ꓡ꓿ ꓡꓳ ꓒꓱ ꓗꓪ ꓔꓬ ꓟ ꓮꓽ ꓙꓵ ꓬꓳ-ꓦ ꓔꓬ ꓗꓪ ꓙꓰ ꓔꓬ ꓟ ꓡꓰ ꓐꓰ ꓠꓬꓲꓸ ꓠꓬꓲ ꓢꓲ ꓒꓽ ꓬꓰ-ꓢꓴ ꓔꓱꓹ ꓚꓵˍ ꓟ ꓬꓲ ꓫꓬꓼ ꓠꓯꓸ ꓘꓶꓽ ꓗꓪ ꓣꓳ ꓠ ꓠꓹ ꓡꓯ꓿ ꓟꓲ ꓠꓯ ꓕꓱ ꓟ ꓗꓪ ꓠ ꓠꓹ ꓓꓴ ꓫꓵꓽ ꓬꓲ ꓫꓵꓽ ꓬꓲ ꓙꓱꓽ ꓮꓽ ꓟꓬꓹ ꓙꓳ ꓟ ꓘꓴꓽ ꓠꓯꓸ ꓘꓶꓽ ꓗꓪ ꓣꓳ ꓢꓲ ꓢꓲ ꓠꓬꓲ ꓢꓲ ꓒꓽ ꓬꓰ-ꓢꓴ ꓬꓲ ꓐꓯ ꓘꓶꓽ ꓔꓯ ꓣꓳ ꓠꓲꓹ ꓟ ꓠꓯꓸ ꓘꓶꓽ ꓗꓪ ꓗꓷ ꓡꓯ꓿ ꓠꓬꓽ ꓠꓬꓲ ꓐꓶ ꓠꓬꓲ ꓮ ꓟꓶ ꓮ ꓪꓯꓸ ꓔꓴ ꓦꓬꓼ ꓠꓬꓲ ꓗꓪ ꓪꓴ-ꓢ ꓐꓯ ꓘꓶꓽ ꓔꓯ ꓟꓽ ꓠ ꓠꓹ ꓠ ꓠꓹ ꓡꓯ꓿ ꓣꓳ ꓠꓲꓹ ꓟ ꓠꓯꓸ ꓘꓶꓽ ꓗꓪ ꓬꓲ ꓔꓯ ꓔꓬ ꓖꓴ ꓖꓶ ꓡꓯ꓿ ꓮ ꓡꓲꓳ ꓐꓯ ꓠꓬ ꓔꓱꓹ ꓚꓵˍ ꓟ ꓬꓲ ꓦ ꓬꓲ ꓶꓻ ꓥꓳꓽ ꓬꓲ ꓞꓻ ꓗꓳꓸ ꓡꓰ ꓕꓲ ꓗꓶꓸ ꓫꓬꓼ ꓙꓳˍ ꓠꓬ ꓚꓵ ꓚꓵ ꓫꓬꓼ ꓟꓬ ꓖꓶ ꓐ ꓡ ꓟ ꓐꓯ ꓘꓶꓽ ꓥ ꓟ ꓢꓲ ꓒꓽ ꓬꓰ-ꓢꓴ ꓬꓲ ꓐꓯ ꓘꓶꓽ ꓠꓬ ꓮ ꓡꓲ ꓗꓶꓸ ꓞꓲ ꓫꓬꓼ ꓙꓳˍ ꓡ ꓐꓯˍ ꓟ ꓣꓳ ꓙꓵꓻ ꓠ ꓗꓹ ꓡꓳ꓿ ꓟꓲ ꓠꓯ ꓕꓱ ꓟ ꓗꓪ ꓬꓲ ꓫꓬꓼ ꓬꓲ ꓫꓵꓽ ꓬꓲ ꓙꓬ ꓟꓬ ꓙꓳ ꓟ ꓘꓴꓽ ꓠꓯꓸ ꓗꓪ ꓢꓲ ꓒꓽ ꓬꓰ-ꓢꓴ ꓐꓯ ꓘꓶꓽ ꓔꓯ ꓣꓳ ꓠ ꓠꓹ ꓡꓯ꓿ ꓪꓴ-ꓢ ꓐꓯ ꓘꓶꓽ ꓠꓯꓸ ꓘꓶꓽ ꓗꓪ ꓕꓲ ꓗ ꓕꓲ ꓧꓪ ꓠꓬ ꓣꓳ ꓔꓯ ꓮꓸ ꓕꓽ ꓡꓰ ꓐꓰ ꓗꓸ ꓡ ꓥꓳ꓿ ꓕꓲ ꓗ ꓕꓲ ꓧꓪ ꓣꓳ ꓔꓯ ꓮꓸ ꓔꓳꓸ ꓡꓰ ꓐꓰ ꓞꓳ ꓡ ꓥꓳ꓿ ꓖꓳ ꓡꓱ ꓐꓯ ꓥ ꓟꓲ ꓖꓳ ꓟ ꓘꓴꓽ ꓠꓯꓸ ꓘꓶꓽ ꓗꓪ ꓢꓲ ꓡꓲ ꓟ ꓙꓳˍ ꓡꓳ꓿ ꓪꓴ-ꓢ ꓐꓯ ꓘꓶꓽ ꓠꓯꓸ ꓘꓶꓽ ꓗꓪ ꓣꓳ ꓔꓯ ꓠꓲꓹ ꓟ ꓪꓴꓽ ꓡꓰ ꓝꓲˍ ꓟ ꓠꓲꓹ ꓟ ꓢꓲ ꓡꓲ ꓡꓰ ꓝꓲˍ ꓟ ꓫꓬꓼ ꓪꓽ ꓙꓳˍ ꓡꓳ꓿ ꓪꓴ-ꓢ ꓐꓯ ꓘꓶꓽ ꓠꓯꓸ ꓘꓶꓽ ꓗꓪ ꓣꓳ ꓔꓯ ꓟꓲꓽ ꓙꓬ ꓢꓲ ꓙꓰˍ ꓟ ꓦꓬꓼ ꓠꓬꓲ ꓗꓪ ꓫꓬꓼ ꓪꓽ ꓟꓶ ꓠꓹ ꓟ ꓐꓱ ꓶ ꓖꓶ ꓐ ꓡ ꓟ ꓫꓬꓼ ꓖꓳ ꓟ ꓘꓴꓽ ꓗꓪ ꓙꓰˍ ꓡꓳ꓿ ꓬꓲ ꓠꓬ ꓪꓽ ꓠꓬꓲˍ ꓡꓳ꓿ ꓬꓲ ꓠꓬ ꓣꓳ ꓪꓴ-ꓢ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓮ ꓟꓶ ꓮ ꓪꓯꓸ ꓔꓴ ꓦꓬꓼ ꓠꓬꓲ ꓮ ꓪꓯꓸ ꓔꓴ ꓐꓯ ꓟ ꓬꓲ ꓢꓲ ꓐꓰ ꓕꓲ ꓡꓰ ꓟꓽ ꓟꓶ ꓫꓵꓻ ꓔꓯ ꓘꓵꓽ ꓢꓲ ꓟꓸ ꓑꓷꓼ ꓗꓪ ꓞꓲ ꓡ ꓟ ꓢꓲ ꓒꓽ ꓬꓰ-ꓢꓴ ꓔꓯ ꓒꓵꓽ ꓒꓵꓽ ꓡꓰ ꓘꓳ ꓣꓴ ꓟ ꓠꓹ ꓟ ꓐꓱ ꓶ ꓣꓳ ꓟꓲ ꓠꓲꓹ ꓟ ꓘꓴꓽ ꓠꓯꓸ ꓘꓶꓽ ꓗꓪ ꓮ ꓟꓶ ꓗꓪ ꓐꓰ ꓬꓲ ꓐꓯ ꓘꓶꓽ ꓗꓪ ꓐꓰ ꓬꓲ ꓦꓲ ꓫꓬꓹ ꓖꓶ ꓡꓯ꓾ ꓢꓲꓽ ꓫꓬ ꓦꓲ ꓫꓬꓹ ꓖꓶ ꓡꓯ꓾ ꓬꓲ ꓔꓬ ꓡ ꓥꓳ꓾ ꓬꓲ ꓞꓲ ꓡ ꓥꓳ꓿ ꓖꓳ ꓡꓱ ꓠꓬꓲ ꓟꓲ ꓠꓯ ꓟ ꓬꓲꓼ ꓤ ꓠꓬꓲ ꓤ ꓐꓴ ꓣꓳ ꓚꓲ ꓛꓬ ꓦꓲ ꓗꓪ ꓐꓲ ꓫꓱꓽ ꓡꓰ ꓐꓰ ꓘꓲ-ꓢꓲ-ꓟ ꓦꓬꓼ ꓠꓬꓲ ꓔꓯ ꓫꓬꓻ ꓟ ꓡꓰ ꓐꓰ ꓮꓸ ꓔꓳꓸ ꓪꓽ ꓡꓰ ꓐꓰ ꓘꓲ-ꓢꓲ-ꓟ ꓢꓲꓹ ꓜꓲ ꓤ ꓗꓪ ꓐꓰ ꓐꓲ ꓐꓲ ꓡꓰ ꓫꓬꓻ ꓟ ꓡꓰ ꓐꓰ ꓣꓳ ꓠꓲꓽ ꓟ ꓘꓴꓽ ꓠꓯꓸ ꓘꓴꓽ ꓗꓪ ꓥ ꓟꓲ ꓐꓲ ꓐꓲ ꓞꓲ ꓞꓲ ꓡꓰ ꓫꓬꓻ ꓢꓲ ꓠꓬꓲ ꓢꓲ ꓒꓽ ꓬꓰ-ꓢꓴ ꓔꓯ ꓘꓳ ꓣꓴ ꓡꓯ꓿ ꓮꓽ ꓙꓵ ꓢꓴ ꓔꓯ ꓢ ꓟꓳ꓿ ꓕꓱ ꓕꓲ ꓑ ꓗꓪ ꓠꓬ ꓒꓳ-ꓡꓳ ꓬꓰ ꓟꓲ ꓡꓲ ꓚ ꓟꓸ ꓖꓶ ꓡ ꓟ ꓟꓲ ꓓꓳꓽ ꓙꓳ ꓢꓴ ꓐꓴ ꓚꓱꓹ ꓔꓯ ꓠ ꓡꓳ ꓓꓴ ꓬꓲ ꓡꓯ꓿ ꓮꓽ ꓙꓵ ꓢꓴ ꓔꓯ ꓧꓪꓸ ꓧꓪ ꓠꓬꓲꓸ ꓠꓬꓲ ꓟꓲ ꓓꓳꓽ ꓙꓳ ꓢꓴ ꓐꓴ ꓚ ꓟꓲ ꓚꓱꓹ ꓗꓪ ꓐꓰ ꓲ-ꓙꓲ ꓗꓴꓷꓼ ꓗꓪ ꓟꓶꓽ ꓛꓲ ꓟ ꓕꓲ ꓣꓳ ꓠꓬ ꓜꓽ ꓑꓸ ꓤ ꓡꓰ ꓐꓰ 43 ꓘꓳꓼ ꓢꓯꓸ ꓔꓬ ꓗꓷ ꓢꓴ ꓟꓶꓽ ꓛꓲ ꓟ ꓕꓲ ꓣꓳ ꓚꓱꓹ ꓔꓯ ꓚ ꓟꓸ ꓖꓶ ꓓꓴ ꓥꓳ꓿ ꓲ-ꓙꓲ ꓗꓴꓷꓼ ꓗꓪ ꓐꓰ ꓟꓶꓽ ꓛꓲ ꓟ ꓕꓲ ꓣꓳ ꓠꓬ ꓜꓽ ꓑꓸ ꓤ ꓡꓰ ꓐꓰ ꓢꓯꓸ ꓔꓬ ꓗꓷ ꓟ ꓠꓬ 43 ꓘꓳꓼ ꓙꓳ ꓡꓰ ꓟ ꓟꓲ ꓥ ꓡꓳ꓿ ꓬꓲ ꓠꓬ ꓮ ꓡꓲ ꓐꓰ ꓞꓳ ꓣꓳ ꓢꓯꓸ ꓔꓬ ꓗꓷ ꓟ ꓔꓯ ꓘꓶꓸ ꓛꓲ ꓓꓴꓽ ꓙꓽ ꓟꓶ ꓓꓴ ꓙꓳˍ ꓟ ꓟꓲ ꓥ ꓡꓳ꓿ ꓕꓱ ꓟꓶꓽ ꓛꓲ ꓟ ꓠꓬ ꓜꓽ ꓑꓸ ꓤ ꓐꓯ ꓞꓲ ꓔꓯ ꓖꓪꓽ ꓔ ꓢꓲ ꓠꓬꓲ ꓫꓸ ꓕꓱˍ ꓟ ꓢꓯꓼ ꓥ ꓟꓲ ꓜꓽ ꓑꓸ ꓤ ꓡꓰ ꓐꓰ ꓫꓸ ꓕꓱ ꓢꓴ ꓥ ꓡꓳ꓿ ꓟꓲꓽ ꓬꓰˍ ꓟ ꓚꓱꓹ ꓗꓪ ꓥ ꓟꓲ ꓜꓽ ꓑꓸ ꓤ ꓟꓲꓽ ꓔꓯ ꓬꓰ ꓢꓴ ꓕꓲ ꓣꓳˍ ꓟꓲ ꓥ ꓡꓳ꓿ ꓬꓲ ꓟꓲ ꓠꓬ ꓢꓲ-ꓢ ꓟꓲ ꓔ ꓢꓴˍ ꓟꓲ ꓥ ꓡꓳ꓿ ꓬꓲ ꓠꓬ ꓲ-ꓙꓲ ꓗꓴꓷꓼ ꓡꓴ ꓢ ꓡꓳ ꓒꓲ ꓗꓪ ꓔꓬ ꓢꓴ ꓕꓲ ꓣꓳˍ ꓟꓲ ꓥ ꓡꓳ꓿ ꓢꓲ-ꓢ ꓠꓬ ꓬꓲ ꓞꓲꓼ 67 ꓘꓳꓼ ꓙꓳ ꓢꓴ ꓟꓶꓽ ꓛꓲ ꓟ ꓕꓲ ꓣꓳˍ ꓟꓲ ꓥ ꓡꓳ꓿ ꓬꓲ ꓠꓬ ꓗꓳꓸ ꓗꓷ ꓟ 46 ꓘꓳꓼ ꓕꓯ ꓮꓽ ꓘꓶꓸ ꓛꓲ ꓡꓳꓸ ꓐꓲˍ ꓟ ꓜꓽ ꓟꓴ ꓡꓯꓸ ꓕꓲ ꓣꓳˍ ꓟꓲ ꓥ ꓡꓳ꓿ ꓬꓲ ꓠꓬ ꓦꓲ ꓞꓲ ꓒꓽ ꓔꓬ ꓢꓴ ꓕꓲ ꓣꓳ ꓥ ꓢꓲ ꓠꓬꓲꓸ ꓠꓬꓲꓽ ꓫꓵꓸ ꓠꓯꓸꓼ ꓗꓪ ꓮꓸ ꓟꓲꓽ ꓜꓽ ꓟꓶ ꓕꓲ ꓣꓳˍ ꓟꓲ ꓔꓬ ꓟ ꓟꓲ ꓥ ꓡꓳ꓿ ꓟꓽ ꓟꓶ ꓫꓸ ꓟ ꓙꓵꓹ ꓕꓯ ꓢꓲ-ꓢ ꓬꓲ ꓢꓲ ꓒꓽ ꓠꓬ ꓟꓲ ꓠꓯ ꓗꓪ ꓐꓰ ꓧꓪꓽ ꓗꓳ ꓓꓱꓽ ꓡꓳꓹ ꓬꓰˍ ꓟ ꓟꓲ ꓥ ꓡꓳ꓿ ꓖꓳ ꓡꓱ ꓥ ꓟ ꓐꓴ ꓠꓬꓲ ꓬꓲ ꓢꓯꓸ ꓔꓬ ꓠꓹ ꓟ ꓐꓱ ꓟꓲꓽ ꓔꓯ ꓮꓽ ꓘꓶꓸ ꓛꓲ ꓢꓯꓸ ꓕꓴ ꓢꓲ ꓠꓬꓲ ꓜꓽ ꓑꓸ ꓤ ꓕꓲ ꓣꓳ ꓐꓯ ꓞꓲꓼ ꓖꓪꓽ ꓢꓲ ꓠꓬꓲ ꓟꓲꓽ ꓔꓯ ꓬꓰˍ ꓟ ꓟꓲ ꓥ ꓡꓳ꓿ ꓬꓲ ꓡꓰ ꓐꓯ ꓔ ꓟ ꓠꓬ ꓥꓪ ꓠꓬ ꓟꓲꓽ ꓮꓽ ꓟꓬꓹ ꓫꓵꓽ ꓔꓯ ꓬꓰ ꓗꓷ ꓟ ꓟꓲ ꓥ ꓡꓳ꓿ ꓲ-ꓙꓲ ꓗꓴꓷꓼ ꓗꓪ ꓠꓬ ꓜꓽ ꓟꓶ ꓜꓽ ꓐꓴ ꓔꓯ ꓟꓲꓽ ꓬꓰˍ ꓟ ꓙꓵꓹ ꓕꓯ ꓟꓲꓽ ꓟꓽ ꓖꓶ ꓡ ꓟ ꓪꓴꓸ ꓠꓬꓲ ꓜꓽ ꓑꓸ ꓤ ꓐꓯ ꓞꓲꓼ ꓔꓯ ꓖꓪꓽ ꓔ ꓢꓲ ꓠꓬꓲ ꓟꓲꓽ ꓖꓶˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓥꓪ ꓠꓬ ꓜꓽ ꓑꓸ ꓤ ꓡꓰ ꓐꓰ ꓢꓯꓸ ꓔꓬ ꓠꓹ ꓟ ꓜꓽ ꓑꓸ ꓤ ꓡꓰ ꓐꓰ ꓫꓸ ꓕꓱ ꓠꓹ ꓟ ꓐꓱ ꓒꓬꓱꓼ ꓡ ꓟ ꓟꓲ ꓥ ꓡꓳ ꓐꓰ ꓐꓯ ꓔ ꓟ ꓟꓲ ꓥ ꓡꓳ꓿ ꓮ ꓟꓶ ꓙꓲ ꓗꓪ ꓛꓲ ꓞꓳ ꓙꓳ ꓢꓯꓸ ꓔꓬ ꓪ ꓟ ꓪꓴꓸ ꓠꓬꓲ ꓪꓴ-ꓢ ꓔꓯ ꓮꓽ ꓘꓶꓸ ꓛꓲ ꓫꓸ ꓟꓳ ꓐꓰ ꓐꓯ ꓔ ꓟ ꓟꓲ ꓥ ꓡꓳ꓿ ꓲ-ꓙꓲ ꓗꓴꓷꓼ ꓗꓪ ꓜꓽ ꓟꓶ ꓜꓽ ꓐꓴ ꓠꓬ ꓦꓲ ꓗꓪ ꓔꓬ ꓢꓲ ꓠꓬꓲ ꓦꓲ ꓢꓲ ꓒꓽ ꓔꓯ ꓬꓰ ꓙ ꓝꓮꓲ ꓜꓽ ꓠꓱ ꓜꓽ ꓡꓳꓸ ꓠꓹ ꓟ ꓐꓱ ꓶˍ ꓡꓰ ꓙꓵꓽ ꓪ ꓙꓳ ꓢꓲ ꓠꓬꓲ ꓬꓲ ꓐꓽ ꓢꓲ ꓗꓪ ꓟꓲꓽ ꓬꓰ ꓠꓹ ꓟ ꓐꓱ ꓶ ꓙꓵꓽ ꓪ ꓟꓽ ꓖꓶˍ ꓟ ꓗꓴꓷꓼ ꓕꓲ ꓗꓴꓷꓼ ꓟꓲ ꓥ ꓡꓳ꓿ ꓦꓲ ꓢꓲ ꓟ ꓐꓴ ꓠꓬ ꓜꓽ ꓠꓱ ꓜꓽ ꓐꓴ ꓔꓯ ꓡꓳꓸ ꓠꓹ ꓟ ꓐꓰ ꓬꓲ ꓐꓽ ꓢꓲ ꓗꓪ ꓟꓲꓽ ꓬꓰ ꓟꓽ ꓓ ꓟ ꓟꓲ ꓥ ꓡꓳ꓿ ꓖꓳ ꓡꓱ ꓥ ꓟ ꓪꓴꓸ ꓠꓬꓲ ꓢꓲ-ꓢ ꓠꓬ ꓬꓲ ꓦꓲ ꓢꓲ ꓒꓽ ꓟꓽ ꓔꓬ ꓗꓷ ꓗꓸ ꓠꓯ ꓞꓳ ꓙꓳ ꓢꓯꓸ ꓔꓬ ꓠꓹ ꓟ ꓐꓱ ꓶ ꓬꓲꓻ ꓙ ꓔꓳꓹ ꓙ ꓠꓹ ꓟ ꓐꓱ ꓶ ꓦꓲ ꓘꓴꓽ ꓢꓴ ꓝꓮꓲ ꓫꓵꓻ ꓤ ꓪꓴꓻ ꓤ ꓔꓯ ꓟꓽ ꓓꓰꓽ ꓐꓰ ꓐꓯ ꓔ ꓟ ꓟꓲ ꓥ ꓡꓳ꓿ ꓬꓲ ꓡꓲꓽ ꓒꓴ ꓫꓵ ꓔꓯ ꓬꓲ ꓡꓯꓼ ꓒꓯꓹ ꓡꓰ ꓧꓪ ꓟ ꓟꓲ ꓥ ꓡꓳ꓿ ꓝꓮꓲ ꓬꓲ ꓠꓬ ꓬꓲ ꓪꓽ ꓕꓲ ꓦꓲ ꓜꓽ ꓓꓴ ꓓꓳ ꓓꓴ ꓐꓱ ꓶ ꓟꓲꓽ ꓮꓽ ꓘꓶꓸ ꓛꓲ ꓢꓯꓼ ꓕꓴ ꓢꓲ ꓠꓬꓲ ꓟꓲꓽ ꓬꓰ ꓗꓷ ꓟ ꓟꓲ ꓥ ꓡꓳ꓿ ꓬꓲ ꓪꓽ ꓕꓲ ꓦꓲ ꓢꓴ ꓮꓽ ꓙꓵ ꓔꓯ ꓢ ꓢ ꓡꓰ ꓞꓳ ꓣꓳ ꓢꓯꓸ ꓔꓬ ꓟꓶ ꓠꓹ ꓟ ꓐꓱ ꓶ ꓢꓲ-ꓢ ꓠꓬ ꓮꓽ ꓘꓶꓸ ꓛꓲ ꓢꓯꓼ ꓕꓴ ꓗꓷꓳ꓿ ꓕꓲ ꓠꓬꓲ ꓙꓳˍ ꓕꓯ ꓢꓲ-ꓢ ꓠꓬ ꓬꓲ ꓓꓴꓽ ꓙꓽ ꓛꓲ ꓡ ꓗꓷꓳ꓿ ꓬꓲ ꓠꓬ ꓬꓲ ꓔꓯ ꓠꓲꓹ ꓠꓴ ꓢꓴ ꓟꓽ ꓧꓪ ꓟꓳꓻ ꓠꓬ ꓝꓮꓲ ꓢꓯꓸ ꓔꓬ ꓟ ꓕꓯ ꓜꓶꓻ ꓡꓱꓸꓼ ꓗꓪ ꓜꓽ ꓑꓸ ꓤ ꓡꓰ ꓐꓰ ꓢꓯꓸ ꓔꓬ ꓠꓹ ꓟ ꓐꓱ ꓶ ꓓꓴꓽ ꓙꓽ ꓗꓷꓳ꓿ ꓖꓳ ꓡꓱ ꓥ ꓟ ꓐꓴ ꓠꓬꓲ ꓬꓲ ꓠꓬ ꓜꓽ ꓑꓸ ꓤ ꓕꓲ ꓣꓳˍ ꓡꓰ ꓐꓰ ꓢꓯꓸ ꓔꓬ ꓠꓹ ꓟ ꓐꓱ ꓶ ꓓꓴꓽ ꓙꓽ ꓗꓷꓳ꓿ ꓮꓸ ꓫꓵ ꓑꓶꓸ ꓓꓴ ꓥ ꓐꓯ ꓠꓬ ꓬꓲ-ꓙꓲ ꓗꓴꓷꓼ ꓗꓪ ꓜꓽ ꓑꓸ ꓤ ꓐꓴˍ ꓡꓰ ꓟꓲꓽ ꓪ ꓓꓻˍ ꓟ ꓐꓴ ꓠꓬꓲ ꓥ ꓡꓳ꓿ ꓬꓲ ꓠꓬ ꓬꓲ ꓪꓴꓸ ꓞꓱꓻ ꓔꓯ ꓞꓶꓽ ꓗꓷ ꓝꓮꓲ ꓬꓲ ꓫꓸ ꓕꓱ ꓢꓯꓼ ꓮꓽ ꓙꓵ ꓔꓯ ꓥ ꓟꓲ ꓜꓽ ꓑꓸ ꓤ ꓡꓰ ꓐꓰ ꓫꓸ ꓕꓱ ꓗꓷ ꓟ ꓟꓲꓽ ꓥ ꓡꓳ꓿ ꓬꓲ ꓠꓬ ꓜꓽ ꓑꓸ ꓤ ꓐꓯ ꓞꓲ ꓔꓯ ꓖꓪꓽ ꓔ ꓢꓲ ꓠꓬꓲ ꓟꓲꓽ ꓬꓰ ꓗꓷ ꓟ ꓟꓲꓽ ꓥ ꓡꓳ꓿ ꓬꓲ ꓬꓰˍ ꓟ ꓟꓲꓽ ꓠꓬ ꓦꓲ ꓫꓬꓹ ꓔ ꓟ ꓛꓲ ꓠꓬ ꓕꓴ ꓔ ꓟ ꓠꓱꓸ ꓐꓯ ꓜꓽ ꓑꓸ ꓤ ꓟꓲꓽ ꓮꓽ ꓟꓬꓹ ꓔꓯ ꓥ ꓟꓲ ꓬꓰ ꓗꓷ ꓟ ꓟꓲꓽ ꓥ ꓡꓳ꓿ ꓬꓲ ꓔꓬ ꓟ ꓟꓴꓽ ꓗꓪ ꓕꓱ ꓡꓱ ꓫꓵꓽ ꓟꓲꓽ ꓔꓯ ꓠꓬ ꓜꓽ ꓑꓸ ꓤ ꓐꓴˍ ꓡꓰ ꓬꓰˍ ꓟ ꓥ ꓡꓳ꓿ ꓬꓲ ꓠꓬ ꓟꓲꓽ ꓔꓯ ꓕꓲ ꓫꓵꓽ ꓡꓰ ꓕꓲ ꓫꓵꓽ ꓕꓲ ꓘꓳꓼ ꓡꓰ ꓕꓲ ꓘꓳꓼ ꓬꓰ ꓗꓷ ꓟ ꓠꓬ ꓮ ꓟꓶ ꓟꓽ ꓙꓲ ꓗꓪ ꓠꓬ 43 ꓘꓳꓼ ꓙꓳ ꓡꓰ ꓢꓲ ꓠꓬꓲ ꓪꓽ ꓒꓴꓽ ꓔꓯ ꓥ ꓟꓲ ꓠꓸ ꓔ ꓟ ꓟꓲꓽ ꓥ ꓡꓳ꓿ ꓕꓱ ꓟ ꓠꓬ ꓬꓲ ꓤ ꓟꓶ ꓔꓯ ꓜꓽ ꓓꓴ ꓖꓶ ꓜꓽ ꓠꓹ ꓟ ꓟꓲꓽ ꓥ ꓡꓳ꓿ ꓬꓲ ꓡꓰ ꓫꓸ ꓕꓱ ꓔ ꓟ ꓠꓬ ꓥꓪ ꓤ ꓟꓶ ꓠꓬ ꓞꓲꓼ ꓣꓳˍ ꓟ ꓙꓵꓹ ꓕꓯ ꓬꓲ ꓔꓯ ꓐꓹ ꓐ ꓐꓲ ꓘꓴ ꓗꓷ ꓟ ꓟꓲꓽ ꓥ ꓡꓳ ꓐꓰ ꓐꓯ ꓔ ꓡꓳ꓿ ꓮꓸ ꓫꓵ ꓑꓶꓸ ꓓꓴ ꓥ ꓐꓯ ꓠꓬ ꓬꓲ ꓤ ꓟꓶ ꓠꓬ ꓬꓲ ꓮꓸ ꓟꓲꓽ ꓠꓬ ꓬꓲ ꓔꓯ ꓟꓹ ꓟ ꓥ ꓟ ꓟꓽ ꓢꓷꓸˍ ꓟ ꓪꓴꓸ ꓠꓬꓲ ꓥ ꓡꓳ ꓐꓰ ꓐꓯ ꓔ ꓟ ꓟꓲꓽ ꓥ ꓡꓳ꓿ ꓬꓲ ꓥ ꓟꓲ ꓜꓽ ꓑꓸ ꓤ ꓐꓯ ꓞꓲ ꓔꓯ ꓖꓪꓽ ꓔ ꓟ ꓪꓴꓸ ꓠꓬꓲ ꓬꓲ ꓞꓳ ꓙꓳ ꓢꓯꓸ ꓔꓬ ꓟ ꓙꓵꓹ ꓮꓽ ꓙꓵ ꓗꓪ ꓙꓵꓻˍ ꓟ ꓐꓽ ꓕꓲ ꓣꓳ ꓒꓬꓱꓼ ꓠꓹ ꓟ ꓐꓱ ꓶ ꓮꓽ ꓘꓶꓸ ꓛꓲ ꓢꓯꓼ ꓕꓴ ꓗꓷꓳ ꓐꓰ ꓐꓯ ꓗꓷ ꓟ ꓟꓲꓽ ꓥ ꓡꓳ꓿ ꓠꓬꓲꓸ ꓠꓬꓲ ꓗꓪ ꓛꓲ ꓞꓳ ꓙꓳ ꓢꓯꓸ ꓔꓬ ꓪˍ ꓟ ꓪꓴꓸ ꓠꓬꓲ ꓪꓴ-ꓢ ꓔꓯ ꓥ ꓟꓲ ꓮꓽ ꓘꓶꓸ ꓛꓲ ꓫꓸ ꓟꓴ ꓐꓰ ꓐꓯ ꓗꓷ ꓟ ꓟꓲꓽ ꓥ ꓡꓳ꓿ ꓬꓲ ꓡꓰ ꓐꓯ ꓔ ꓟ ꓠꓬ ꓥꓪ ꓚꓲ ꓛꓬ ꓔꓯ ꓥ ꓟꓲ ꓮ ꓡꓲ ꓞꓳ ꓙꓳ ꓢꓯꓸ ꓔꓬ ꓠꓹ ꓟ ꓐꓱ ꓶ ꓮꓽ ꓘꓶꓸ ꓛꓲ ꓓꓴꓽ ꓙꓽ ꓢꓪꓸ ꓠꓬꓲ ꓢꓲ ꓠꓬꓲ ꓞꓳ ꓙꓵꓻ ꓕꓲ ꓣꓳ ꓒꓬꓱꓼ ꓠꓹ ꓟ ꓐꓱ ꓶ ꓢꓯꓼ ꓕꓴ ꓢꓲ ꓠꓬꓲ ꓢꓯꓸ ꓔꓬ ꓟ ꓥ ꓡꓳ ꓐꓰ ꓐꓯ ꓔ ꓟ ꓟꓲꓽ ꓥ ꓡꓳ꓿ ꓢꓲ-ꓢ ꓠꓬ ꓜꓽ ꓑꓸ ꓤ ꓕꓯ ꓢꓲ ꓢꓯꓼ ꓙꓳ ꓢꓴ ꓟꓶꓽ ꓛꓵꓽ ꓟ ꓕꓲ ꓣꓳˍ ꓟꓲꓽ ꓥ ꓡꓳ꓿ ꓕꓱ ꓟ ꓠꓬ ꓧꓪꓽ ꓗꓳ ꓓꓵꓽˍ ꓡꓰ ꓟꓽ ꓞꓲ ꓬꓲ ꓠꓬ ꓦ ꓕꓲ ꓒꓳꓹ ꓗꓪ ꓥ ꓟꓲ ꓮꓽ ꓟꓬꓹ ꓛꓲ ꓙꓵꓻ ꓠꓲꓹ ꓙꓳ ꓢꓴ ꓕꓲ ꓣꓳˍ ꓟꓲꓽ ꓥ ꓡꓳ꓿ ꓕꓱ ꓡꓱ ꓐꓰ ꓬꓲ ꓠꓬ ꓢꓲ ꓡꓲ ꓐꓰ ꓟꓲꓽ ꓔꓯ ꓢꓯꓼ ꓕꓴ ꓗꓷ ꓟ ꓪꓴꓸ ꓠꓬꓲ ꓬꓲ ꓔꓯ ꓡꓽ ꓞꓳ ꓮꓽ ꓟꓬꓹ ꓛꓲ ꓢꓷꓸ ꓡꓰˍ ꓟ ꓟꓲꓽ ꓥ ꓡꓳ꓿ ꓕꓲ ꓠꓬꓲ ꓙꓳˍ ꓕꓯ ꓬꓲ-ꓙꓲ ꓗꓴꓷꓼ ꓗꓪ ꓐꓰ ꓢꓯꓸ ꓐꓬꓱꓽ ꓔꓯ ꓪꓰ ꓓꓵꓽ ꓢꓴ ꓐꓴ ꓗꓪ ꓐꓰ ꓢꓲ-ꓢ ꓚꓱꓹ ꓔꓯ ꓐꓬꓱꓽ ꓓꓵꓽ ꓗꓷ ꓟ ꓪꓴꓸ ꓠꓬꓲ ꓡꓽ ꓞꓳ ꓮꓽ ꓟꓬꓹ ꓛꓲ ꓢꓷꓸ ꓡꓰˍ ꓟ ꓟꓲꓽ ꓥ ꓡꓳ꓿ ꓖꓳ ꓗꓸ ꓠꓯ ꓬꓲ ꓔꓯ ꓠꓬ ꓬꓲ-ꓙꓲ ꓗꓴꓷꓼ ꓔꓯ ꓙꓵꓽ ꓢꓴ ꓢꓲ ꓒ ꓡꓰ ꓬꓲ ꓔꓯ ꓟꓲ ꓓꓳ ꓖꓶ ꓒꓴꓽ ꓗꓹ ꓬꓰ ꓢꓲ ꓠꓬꓲ ꓡꓯꓼ ꓫꓴ ꓖꓶ ꓗꓷ ꓟ ꓟꓲꓽ ꓥ ꓡꓳ꓿ ꓟꓶꓽ ꓛꓵꓽ ꓟ ꓕꓲ ꓣꓳ ꓠꓬ ꓤ ꓑꓸ ꓤ ꓡꓰ ꓐꓰ ꓖꓪꓽ ꓔ ꓢꓲ ꓠꓬꓲ ꓮ ꓡꓲ ꓐꓰ ꓞꓳ ꓙꓳ ꓢꓯꓸ ꓔꓬ ꓗꓷ ꓟ ꓚꓱꓹ ꓔꓯ ꓔꓯ ꓢꓳ ꓓꓴ ꓮꓽ ꓟꓬꓹ ꓛꓲ ꓙꓳˍ ꓟ ꓪꓴꓸ ꓠꓬꓲ ꓟꓲ ꓠꓯ ꓡꓽ ꓞꓳ ꓮꓽ ꓟꓬꓹ ꓥ ꓟꓲ ꓬꓲ ꓔꓯ ꓟꓲ ꓓꓳꓽ ꓖꓶˍ ꓟ ꓟꓲꓽ ꓥ ꓡꓳ꓿ ꓕꓱ ꓟ ꓠꓬ ꓟꓹ ꓟ ꓕꓲ ꓣꓳ ꓠꓬ ꓟꓲ ꓠꓯ ꓗꓪ ꓟꓽ ꓙꓳ ꓙꓳ ꓮ ꓡꓲ ꓐꓰ ꓢꓯꓸ ꓔꓬ ꓗꓷ ꓟ ꓟꓲꓽ ꓬꓰ ꓤ ꓗꓷ ꓟ ꓑꓶꓸ ꓓꓴ ꓬꓲ ꓔꓯ ꓟꓲ ꓓꓳꓽ ꓖꓶ ꓒꓴꓽ ꓗꓹ ꓬꓰ ꓗꓷ ꓟ ꓟꓲꓽ ꓥ ꓡꓳ꓿ ꓮ ꓟꓶ ꓟ ꓙꓵꓹ ꓗꓪ ꓗꓪ ꓢꓲ-ꓢ ꓠꓬ ꓤ ꓑ ꓤ ꓡꓰ ꓐꓰ ꓢꓯꓸ ꓔꓬ ꓟ ꓠꓬ ꓫꓵꓻ ꓗꓪ ꓛꓲ ꓢꓯꓸ ꓔꓬ ꓠꓹ ꓟ ꓐꓱ ꓐꓯ ꓗꓷ ꓟ ꓟꓲ ꓥ ꓡꓳ꓿ ꓮ ꓟꓶ ꓟꓽ ꓙꓵꓻ ꓗꓪ ꓠꓬ ꓬꓲ ꓞꓲꓼ 67 ꓘꓳꓼ ꓙꓳ ꓡꓰˍ ꓟ ꓟꓶꓽ ꓛꓵꓽ ꓟ ꓕꓲ ꓣꓳ ꓠꓬ ꓤ ꓑ ꓤ ꓐꓯ ꓞꓶꓽ ꓖꓪꓽ ꓔ ꓢꓲ ꓠꓬꓲ ꓢꓯꓸ ꓔꓬ ꓢꓴˍ ꓟꓲ ꓥ ꓡꓳ꓿ ꓬꓲ ꓢꓯꓸ ꓔꓬ ꓠꓹ ꓟ ꓐꓱ ꓟꓲ ꓔꓯ ꓥ ꓟꓲ ꓕꓲ ꓠꓬꓲ ꓡꓰ ꓕꓲ ꓠꓬꓲ ꓮꓽ ꓟꓬꓹ ꓛꓲ ꓢꓯꓸ ꓕꓴ ꓢꓲ ꓠꓬꓲ ꓟꓲꓽ ꓬꓰ ꓢꓴ ꓕꓲ ꓣꓳˍ ꓟꓲ ꓥ ꓡꓳ꓿ ꓢꓲ-ꓢ ꓠꓬ ꓲ-ꓙꓲ ꓗꓴꓷꓼ ꓗꓪ ꓤ ꓟꓶ ꓤ ꓐꓴ ꓪꓺ ꓙꓴꓽ ꓪꓽ ꓙꓳˍ ꓟ ꓙꓴꓽ ꓪꓽ ꓔꓯ ꓓꓰꓽ ꓢꓴ ꓕꓲ ꓣꓳˍ ꓟꓲ ꓥ ꓡꓳ꓿ ꓬꓲ ꓠꓬ ꓤ ꓟꓶ ꓤ ꓐꓴ ꓪꓺ ꓙꓴꓽ ꓪꓽ ꓙꓳˍ ꓟ ꓔꓯ ꓫꓸ ꓕꓱ ꓘꓶꓽ ꓗꓪ ꓐꓰ ꓟꓽ ꓫꓸ ꓕꓱ ꓕꓱ ꓬꓲ ꓠꓬ ꓟꓲꓽ ꓗꓪ ꓐꓰ ꓬꓲ ꓟꓸ ꓖꓶ ꓢꓴ ꓞꓳ ꓙꓳ ꓚꓱꓹ ꓗꓪ ꓐꓰ ꓟꓸ ꓖꓶ ꓢꓴ ꓕꓲ ꓣꓳˍ ꓟꓲ ꓥ ꓡꓳ꓿ ꓟꓲ ꓠꓯ ꓗꓪ ꓤ ꓟꓶ ꓤ ꓮꓽ ꓟꓬꓹ ꓠꓬ ꓮꓽ ꓟꓬꓹ ꓛꓲ ꓫꓸ ꓓꓴ ꓟꓶꓽ ꓓꓴ ꓔꓳꓹ ꓜꓳꓽˍ ꓟ ꓪꓴꓸ ꓠꓬꓲ ꓤ ꓟꓶ ꓤ ꓐꓴ ꓮꓽ ꓙꓵ ꓔꓯ ꓤ ꓑ ꓤ ꓐꓴ ꓐꓰ ꓕꓲ ꓡꓬ ꓪꓺ ꓙꓴꓽ ꓪꓽ ꓙꓳ ꓠꓹ ꓟ ꓐꓱ ꓶ ꓪꓺ ꓙꓴꓽ ꓪꓽ ꓖꓶ ꓠꓹ ꓟ ꓐꓱ ꓶ ꓐꓯ ꓔ ꓟ ꓟꓲ ꓥ ꓡꓳ꓿ ꓠꓲꓹ ꓠꓴˍ ꓟ ꓮꓽ ꓐꓽˍ ꓟ ꓬꓲꓼ ꓤ ꓠꓬꓲ ꓤ ꓐꓴ ꓣꓳꓽ ꓡꓳꓸ ꓟꓳ ꓗꓷ ꓟ ꓢꓯꓸ ꓐꓬꓱꓽ ꓠꓬ ꓟꓶꓽ ꓛꓵꓽ ꓟ ꓕꓲ ꓣꓳ ꓠꓬ ꓮ ꓡꓲ ꓐꓰ ꓢꓯꓸ ꓔꓬ ꓗꓷ ꓟ ꓔꓯ ꓣꓳꓽ ꓡꓳꓸ ꓟꓳ ꓗꓷ ꓟ ꓟꓲ ꓥ ꓡꓳ꓿ ꓣꓳꓽ ꓔꓯ ꓞꓲ ꓣꓳˍ ꓟ ꓙꓵꓻ ꓗꓪ ꓐꓰ ꓠꓬꓲꓸ ꓠꓬꓲ ꓗꓪ ꓛꓲ ꓟꓲꓽ ꓬꓰ ꓚꓸ ꓖꓶ ꓡ ꓢꓴ ꓣꓳꓽ ꓐꓹ ꓐ ꓟꓹ ꓟ ꓔꓯ ꓠꓲꓹ ꓠꓴ ꓓꓴ ꓬꓲꓼ ꓡꓯ꓾ ꓣꓳꓽ ꓐꓹ ꓐ ꓟꓹ ꓟ ꓔꓯ ꓒꓴꓽ ꓓꓴ ꓬꓲꓼ ꓡꓯ꓾ ꓬꓲ ꓪꓽ ꓔꓯ ꓟꓲꓽ ꓬꓰ ꓙ ꓔꓳꓹ ꓙ ꓓꓴ ꓬꓲꓼ ꓡꓯ꓾ ꓣꓳꓽ ꓐꓹ ꓐ ꓟꓹ ꓟ ꓔꓯ ꓠꓬꓲꓸ ꓠꓬꓲ ꓗꓪ ꓐꓰ ꓮꓽ ꓘꓶꓸ ꓛꓲ ꓒꓴꓽ ꓢꓲ ꓠꓬꓲ ꓠꓲꓹ ꓠꓴ ꓓꓴ ꓬꓲꓼ ꓡꓯ꓾ ꓣꓳꓽ ꓐꓹ ꓐ ꓟꓹ ꓟ ꓐꓯ ꓘꓶꓽ ꓔꓯ ꓠꓻ ꓡꓳꓹ ꓓꓴ ꓬꓲꓼ ꓡꓯ꓿ ꓙꓲ ꓖꓴ ꓙꓳˍ ꓟ ꓢꓯꓸ ꓐꓬꓱꓽ ꓮꓽ ꓟꓬꓹ ꓬꓰ ꓐ ꓡ ꓠꓹ ꓟ ꓐꓱ ꓶ RVA Facebook, YouTube, Twitter, Instagram, website ꓗꓪ ꓡꓯꓼ ꓫꓬꓻ ꓗꓳ ꓟꓯꓸ ꓮꓽ ꓟꓬꓹ ꓬꓰ ꓖꓶ ꓓꓴ ꓬꓲꓼ ꓡꓯ꓿ ꓛꓲ ꓡ ꓟ ꓕꓲ ꓫꓵꓽ ꓠꓽ ꓗꓪ ꓝꓮꓲ ꓜꓲ ꓡꓯꓽ ꓘꓳ ꓓꓴ ꓬꓲꓼ ꓡꓯ꓿ ꓠꓸ ꓡꓳꓸ ꓘꓳ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓕꓱ ꓕꓲ ꓑ ꓗꓪ ꓠꓬ ꓠꓻ ꓠꓬꓲˍ ꓟ ꓔꓯ ꓒꓳꓹ ꓟꓸ ꓖꓶˍ ꓟ ꓚꓱꓹ ꓔꓯ ꓔꓲ ꓒ ꓢꓲ ꓣꓳ ꓒꓴ ꓗꓪ ꓐꓰ ꓚ ꓟꓸ ꓖꓶ ꓡ ꓥꓳ꓿ ꓧꓪ ꓧꓪ ꓕꓱ ꓕꓲ ꓙꓵꓹ ꓠꓻ ꓠꓬꓲˍ ꓟ ꓔꓯ ꓒꓳꓹ ꓟꓸ ꓖꓶˍ ꓟ ꓙꓲꓽ ꓗꓪ ꓠꓬ ꓗ ꓟꓽ ꓓꓲ ꓑꓴ ꓔ ꓪꓴ ꓗꓪ ꓚꓳꓸ ꓠꓯ ꓮꓸ ꓓꓶꓸ ꓡꓰ ꓠꓻ ꓠꓬꓲ ꓔ ꓟ ꓣꓳ ꓙꓲ-ꓢꓴ ꓢꓲ ꓤ ꓐꓴ ꓚꓱ ꓒꓶꓽ ꓓꓳ ꓓꓻˍ ꓡ ꓟꓽ ꓓꓳ ꓓꓻˍ ꓡ ꓐꓯˍ ꓟ ꓔꓯ ꓢ ꓢꓶ ꓐꓯ ꓟꓸ ꓖꓶ ꓓꓴ ꓥꓳ꓿ ꓕꓱ ꓟ ꓚꓱꓹ ꓔꓯ ꓟꓳꓸ ꓣꓳ ꓡꓳꓹ ꓟ ꓢ ꓫꓵꓽ ꓠꓽ ꓗꓪ ꓮꓽ ꓟꓬꓹ ꓐꓯ ꓡꓳꓹ ꓬꓳ꓿ ꓬꓲ ꓪꓴꓸ ꓕꓲ ꓫꓵꓽ ꓠꓽ ꓗꓪ ꓠꓬ ꓬꓲꓼ ꓡ ꓟ ꓮꓽ ꓙꓵ ꓠꓬ ꓙꓲꓻ ꓒꓶꓽ ꓥ ꓡꓳ꓿ ꓮꓯꓼ ꓗꓳ ꓧꓳꓸ ꓢꓯꓼ ꓐꓽˍ ꓟ ꓥ ꓡꓳ꓿ ꓖꓴ ꓡꓲ ꓮꓯꓼ ꓗꓳ ꓧꓳꓸ ꓢꓯꓼ ꓐꓽˍ ꓟ ꓪꓴꓸ ꓠꓬꓲ ꓠꓲ ꓣꓳ ꓬꓲꓼ ꓡ ꓟ ꓥ ꓪ꓿ ꓙꓲꓻ ꓒꓶꓽ ꓓꓳ ꓟꓽ ꓓ ꓐꓯˍ ꓠꓬ ꓬꓲꓼ ꓡ ꓟ ꓮꓽ ꓙꓵ ꓓꓳ ꓟꓽ ꓓ꓾ ꓐꓲ-ꓬ ꓓꓳ ꓟꓽ ꓓ꓾ ꓛꓱꓼ ꓡꓱꓼ ꓙꓲ ꓓꓳ ꓟꓽ ꓓ꓾ ꓪꓲ-ꓢꓲ-ꓗꓲ ꓓꓳ ꓟꓽ ꓓ꓾ ꓟꓬ ꓞꓲꓼ ꓜꓲꓻ ꓦ ꓟ ꓡꓰ ꓠꓲ ꓓꓳ ꓟꓽ ꓓ꓿ ꓮ ꓡꓲꓳ ꓐꓯˍ ꓠꓬ ꓙꓲꓻ ꓒꓶꓽ ꓢꓯꓼ ꓐꓽˍ ꓟ ꓥ ꓡꓳ꓿ ꓚꓱ ꓒꓶꓽ ꓓꓳ ꓢꓴ ꓥ ꓟꓲ ꓤ ꓟꓳ ꓢꓴ ꓓꓳꓽ ꓓꓳ ꓬꓲ ꓟꓽ ꓓꓳ ꓟ ꓮꓽ ꓘꓶꓸ ꓙꓲ ꓥ ꓐꓲ ꓕꓱ ꓡꓰ ꓐꓯ ꓡꓳꓹ ꓬꓳ꓿ ꓠꓬꓲꓽ ꓧꓪꓹ ꓕꓲ ꓧꓪꓹ ꓟ ꓠꓯꓸꓼ ꓗꓪ ꓠꓬ ꓬꓲ-ꓢꓷ-ꓡꓰ-ꓡ ꓞꓳ ꓐꓴ ꓡꓲꓽ ꓒꓲꓼ ꓗꓪ ꓠꓬ ꓙꓲꓻ ꓒꓶꓽ ꓮꓸ ꓔꓲꓸ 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 ꓓꓳꓽˍ ꓟ ꓐꓽ ꓐꓷ꓿ ꓦꓲ ꓘꓳꓼ ꓑꓮꓲ ꓟꓶꓽ ꓘꓶꓽ ꓗꓪ ꓓꓳꓽˍ ꓟ ꓙꓲ ꓒꓶꓽ ꓠꓬ 12 ꓗꓪ ꓚꓬꓴ 14 ꓠꓬꓲꓽ ꓗꓴꓸ ꓚ ꓗꓪ ꓙꓳˍ ꓟ ꓙꓲ ꓒꓶꓽ ꓢꓯꓼ ꓐꓽˍ ꓟ ꓛꓳ ꓡꓱꓼ ꓙꓲ ꓓꓳꓽˍ ꓟ ꓥ ꓐꓷ꓿ ꓖꓳ ꓟ ꓡꓰ ꓐꓰ ꓕꓲ ꓡꓰ ꓢꓲ ꓒꓽ ꓬꓰ-ꓢꓴ ꓥ ꓟꓲ ꓬꓲ-ꓢꓷ-ꓡꓰ ꓡꓲꓽ ꓒꓰꓼ ꓡꓰ ꓐꓰ ꓕꓲ ꓡꓰ ꓛꓳ ꓢꓴ ꓥ ꓟ ꓪꓴꓸ ꓠꓬꓲ ꓠꓲ ꓢꓲ ꓒꓽ ꓬꓰ-ꓢꓴ ꓥ ꓟꓲ ꓮꓸ ꓔꓲꓸ ꓔꓲꓸ ꓓꓳꓽˍ ꓟ ꓙꓳ ꓐꓷ꓿ ꓖꓳ ꓟ ꓪꓴꓸ ꓠꓬꓲ ꓠꓲ ꓢꓲ ꓒꓽ ꓬꓰ-ꓢꓴ ꓔꓯ ꓕꓲ ꓐꓱ ꓠꓬ ꓜꓽ ꓟꓬꓽ ꓓꓳ ꓟꓬꓽ ꓢꓴ ꓐꓰ ꓐꓯ ꓢꓴ ꓥ ꓟꓲ ꓙꓳˍ ꓡꓳ ꓐꓰ ꓢꓲꓽ ꓫꓬ ꓕꓶꓽ ꓗꓪ ꓕꓱ ꓡꓱ ꓐꓯˍ ꓟ ꓙꓳˍ ꓐꓷ꓿ ꓢ ꓧꓪꓹ ꓕꓲ ꓧꓪꓹ ꓟ ꓗꓪ ꓠꓬ ꓢꓲꓽ ꓫꓬ ꓕꓶꓽ ꓗꓪ ꓛꓱꓼ ꓡꓱꓼ ꓙꓲ ꓠꓬ ꓪꓴ-ꓢ ꓡꓰ ꓖꓶ ꓡ ꓟ ꓡꓯꓼ ꓫꓴ ꓓꓽ ꓟ ꓥ ꓡꓳ ꓐꓯˍ ꓟ ꓡꓰ ꓐꓰ ꓕꓲ ꓡꓰ ꓜꓽ ꓠꓬꓽ ꓜꓲ ꓓꓳ ꓠꓬꓽ ꓜꓲˍ ꓟ ꓠꓬ ꓝꓴꓲ ꓥ ꓡꓳ ꓐꓰ ꓢꓲꓽ ꓫꓬ ꓕꓶꓽ ꓗꓪ ꓐꓯˍ ꓟ ꓔꓯ ꓣꓳꓽ ꓑ ꓙꓽ ꓗꓷꓳ꓿ ꓕꓱ ꓕꓲ ꓫꓵꓽ ꓠꓽ ꓗꓪ ꓝꓸ ꓢꓲ ꓠꓲ ꓣꓳꓽ ꓮꓸ ꓫꓵ ꓔꓯ ꓐꓯ ꓓꓴ ꓥ ꓐꓯˍ ꓠꓬ ꓙꓲ ꓒꓶꓽ ꓢꓯꓼ ꓐꓽˍ ꓟ ꓕꓱ ꓟ ꓠꓬ ꓮꓸ ꓔꓲꓸ ꓔꓲꓸ ꓜꓽ ꓓꓳ ꓠꓬ ꓗꓪꓽ ꓗꓳ ꓓꓵꓽ ꓐꓰ ꓶꓼ ꓙꓰ ꓖꓴ ꓙꓳ ꓥ꓾ ꓧꓪꓸ ꓧꓪ ꓔꓬ ꓟꓶ ꓠꓹ ꓟ ꓐꓰ ꓶꓼ ꓙꓰ ꓖꓴ ꓙꓳ ꓥ ꓐꓯˍ ꓟ ꓥ ꓟꓲ ꓢꓷꓸ ꓠꓲꓹ ꓙꓳ ꓒ ꓐꓴ ꓡꓰ ꓐꓯˍ ꓟ ꓙꓳˍ ꓐꓷ꓿ ꓠꓽ ꓡꓳꓹ ꓬꓳꓹ ꓖꓽ ꓐꓯˍ ꓟ ꓠꓲꓹ ꓟ ꓠꓻ ꓫꓵꓽ ꓕꓱ ꓟ ꓥ ꓟꓲ ꓗꓸ ꓕꓯ ꓡꓰ ꓐꓰ ꓮꓸ ꓔꓲꓸ ꓔꓲꓸ ꓓꓳꓽˍ ꓟ ꓙꓳˍ ꓠꓬ ꓕꓱ ꓡꓱ ꓫꓵꓽ ꓟꓽ ꓠ ꓡ꓿ ꓢꓷꓸ ꓠꓲꓹ ꓙꓳ ꓒ ꓐꓴ ꓐꓯˍ ꓟ ꓙꓳˍ ꓡꓳ꓿ ꓖꓳ ꓡꓱ ꓥ ꓟꓲ ꓮꓸ ꓔꓲꓸ ꓔꓲꓸ ꓔꓯ ꓦꓬꓼ ꓟꓽ ꓙꓳ ꓓꓳ ꓡ ꓠꓬ ꓮꓸ ꓟꓶꓽ ꓗꓪ ꓚꓱ ꓒꓶꓽ ꓓꓳ ꓒ ꓗꓷ ꓶ ꓡꓳ ꓫꓵꓽ ꓙꓳ ꓥ꓿ ꓖꓳ ꓟ ꓪꓴꓸ ꓠꓬꓲ ꓠꓲ ꓕꓱ ꓟ ꓥ ꓟꓲ ꓟꓽ ꓓꓳ ꓟ ꓟꓬꓽ ꓠꓬꓲ ꓙꓲ ꓖꓴ ꓙꓳ ꓥ ꓐꓰ ꓢꓯꓼ ꓖꓶ ꓠꓲꓹ ꓫꓵˍ ꓡꓳ꓿ ꓕꓱ ꓟ ꓚꓱ ꓒꓶꓽ ꓠꓬ ꓓꓳ ꓠꓬꓲꓽ ꓜꓲ ꓕꓯ ꓮ ꓡꓲ ꓗꓷ ꓡ ꓥ ꓐꓯ ꓠꓬ ꓣꓳꓽ ꓧꓪꓽ ꓗꓳ ꓓꓵꓽ ꓔꓯ ꓐꓬ ꓡꓰ ꓝꓲˍ ꓟ ꓗꓷ ꓡ ꓓꓴ ꓥꓳ꓿ ꓠꓬꓲꓽ ꓟ ꓕꓲ ꓟ ꓠꓬ ꓫꓵꓽ ꓪꓴꓻ ꓓꓳ ꓡ ꓢꓲꓹ ꓛꓲ ꓮꓽ ꓟꓬꓹ ꓓꓳ ꓡꓳ ꓫꓵꓽ ꓙꓳ ꓥ꓿ ꓢ ꓟ ꓕꓲ ꓟ ꓠꓬ ꓠꓬꓲꓸ ꓠꓬꓲ ꓠꓬ ꓙꓽ ꓙꓲˍ ꓟ ꓞꓲꓼ ꓥ ꓟ ꓪꓴꓸ ꓠꓬꓲ ꓠꓲ ꓚꓱ ꓒꓶꓽ ꓓꓳꓽˍ ꓟ ꓠꓬ ꓠꓻ ꓓꓴ ꓡ ꓟ ꓮꓽ ꓟꓬꓹ ꓕꓱ ꓡꓱ ꓗꓷ ꓡꓳ ꓫꓵꓽ ꓙꓳ ꓥ꓿ ꓟꓬꓽ ꓠꓬꓲ ꓐꓶꓹ ꓠꓬꓲ ꓟꓳꓻ ꓓꓳ ꓗꓸ ꓛꓶꓸ ꓢꓯꓸ ꓗꓯ ꓟꓳꓽ ꓕꓳ ꓫꓵꓸ ꓢꓴ ꓥ ꓟꓲ ꓠꓻ ꓓꓴ ꓡꓳ ꓫꓵꓽ ꓫꓵꓻ ꓡꓳ ꓫꓵꓽ ꓙꓳ ꓥ꓿ ꓖꓳ ꓟ ꓪꓴꓸ ꓠꓬꓲ ꓠꓲ ꓟꓽ ꓓꓳ ꓟ ꓙꓲ ꓥ꓿ ꓡꓲ ꓫꓵꓽ ꓕꓲ ꓫꓵꓽ ꓠꓬ ꓚꓱ ꓒꓶꓽ ꓓꓳ ꓢꓴ ꓠꓬ ꓟꓬꓱꓽ ꓬꓰˍ ꓟ ꓠꓯꓸꓼ ꓗꓪ ꓧꓪꓸ ꓡꓰ ꓓꓴ ꓟꓽ ꓙꓳ꓿ ꓖꓳ ꓟ ꓡꓰ ꓟꓽ ꓞꓲ ꓗꓳ-ꓟꓴ-ꓠꓲ ꓗꓪ ꓗꓳꓸ ꓢꓲ ꓗꓪ ꓟꓬꓱꓽ ꓬꓰˍ ꓢꓴ ꓥ ꓟꓲ ꓙꓽ ꓟꓲꓽ ꓗꓪ ꓟꓬꓱꓽ ꓬꓰˍ ꓢꓴ ꓥ ꓟꓲ ꓬꓲ ꓙꓵꓹ ꓞꓰꓻ ꓡꓳ ꓫꓵꓽ ꓙꓳ꓿ ꓖꓳ ꓟ ꓡꓰ ꓟꓽ ꓞꓲ ꓟꓬꓱꓽ ꓮꓽ ꓟꓬꓹ ꓬꓰ ꓟꓽ ꓖꓲꓼ ꓟ ꓕꓱ ꓡꓱ ꓗꓷ ꓡ ꓟ ꓪꓴꓸ ꓠꓬꓲ ꓠꓲ ꓬꓲ ꓟꓶꓽ ꓗꓪ ꓟꓬꓱꓽ ꓗꓪ ꓐꓰ ꓦꓽ ꓡꓰ ꓝꓲ ꓠꓹ ꓟ ꓕꓱ ꓡꓱ ꓫꓵꓽ ꓗꓪ ꓛꓲ ꓛꓲ ꓡꓳ ꓫꓵꓽ ꓙꓳ ꓥ꓿ ꓖꓳ ꓟ ꓪꓴꓸ ꓠꓬꓲ ꓠꓲ ꓟꓽ ꓓꓳ ꓟ ꓮꓽ ꓟꓬꓹ ꓙꓲ ꓖꓴ ꓙꓳ ꓥ꓿ ꓥꓪꓽ ꓟ ꓕꓲ ꓟ ꓠꓬ ꓙꓲ ꓒꓶꓽ ꓕꓱ ꓟ ꓠꓬ ꓕꓲ ꓦꓲ ꓡꓽ ꓞꓳ ꓔꓯ ꓐꓬ ꓡꓰ ꓝꓲˍ ꓟ ꓕꓱ ꓡꓱ ꓫꓵꓽ ꓗꓷ ꓡꓰ ꓙꓲ ꓥ꓿ ꓖꓳ ꓟ ꓪꓴꓸ ꓠꓬꓲ ꓠꓲ ꓙꓲ ꓒꓶꓽ ꓕꓱ ꓟ ꓔꓯ ꓠꓬ ꓓꓳ ꓟꓽ ꓗꓴꓸ ꓠꓬ ꓤ ꓟꓶ ꓓꓴ ꓬꓰ ꓡꓯ꓿ ꓓꓳ ꓟꓽ ꓗꓴꓸ ꓐꓯ ꓕꓯ ꓠꓬ ꓕꓱ ꓐꓱ ꓠꓬ ꓕꓱ ꓥꓪ ꓚꓳ ꓒꓶꓽ ꓓꓳ ꓗꓴꓸ ꓓꓳ ꓔꓯ ꓐꓯ ꓮ ꓠꓬ ꓗꓷ ꓢꓲ ꓓꓳ ꓡꓰ ꓐꓯ ꓕꓱ ꓡꓱ ꓐꓯˍ ꓟ ꓔꓯ ꓐꓯ ꓠꓲꓹ ꓫꓵˍ ꓟ ꓟꓽ ꓥ꓿ ꓓꓳ ꓟꓽ ꓗꓴꓸ ꓐꓯˍ ꓟ ꓠꓬ ꓞꓰꓽˍ ꓟꓽ ꓗꓴꓸ ꓔ ꓟ ꓔꓯ ꓕꓲ ꓢꓯꓸ ꓢꓯꓸ ꓓꓳ ꓟꓽ ꓗꓴꓸ ꓔ ꓟ ꓔꓯ ꓐꓱ ꓫꓵꓽ ꓥ ꓪ꓿ ꓠꓲꓹ ꓙꓽ ꓠꓲꓹ ꓫꓵ ꓠꓯꓸ ꓦꓯꓸ ꓙꓵꓽ ꓢꓲ ꓓꓳꓽˍ ꓢꓴ ꓔꓯ ꓐꓯ ꓠꓲꓹ ꓫꓵ ꓫꓵꓽ ꓥ ꓪ꓿ ꓖꓳ ꓟ ꓠꓬ ꓓꓳ ꓟꓽ ꓗꓴꓸ ꓔ ꓟ ꓥ ꓪ꓿ ꓖꓳ ꓡꓱ ꓠꓬꓲ ꓠꓬꓲꓸ ꓠꓬꓲ ꓣꓳ ꓕꓱ ꓡꓱ ꓫꓵꓽ ꓗꓷ ꓡ ꓠꓬ ꓟꓽ ꓓꓳ ꓟ ꓮꓽ ꓘꓶꓸ ꓙꓲ ꓥ꓿ ꓠꓬꓲꓸ ꓠꓬꓲ ꓚꓱ ꓒꓶꓽ ꓓꓳꓽˍ ꓟ ꓔꓯ ꓓꓰꓽ ꓝꓴꓲ ꓐꓯˍ ꓥ ꓐꓯˍ ꓠꓬ ꓟꓽ ꓥ ꓐꓷ꓿ ꓤ ꓟꓬꓽ ꓜꓲ ꓓꓳ ꓟꓬꓽ ꓜꓲꓽˍ ꓟ ꓔꓯ ꓥ ꓟꓲ ꓝꓴꓲ ꓐꓰ ꓕꓱ ꓡꓱ ꓐꓱ ꓫꓵꓽ ꓥ ꓐꓷ꓿ ꓙꓲꓽ ꓗ ꓐꓯ ꓟꓸ ꓕꓳ ꓶ 21 ꓕꓱ 20 ꓝꓲꓸˍ ꓐꓰ 21 ꓝꓲꓸ ꓗꓪ ꓣꓳ ꓣꓳ ꓛꓳꓽ ꓠꓬꓲ ꓠꓬ ꓬꓲ ꓠꓬ ꓥꓪ ꓠꓴꓽ ꓐꓯ ꓘꓶꓽ ꓔꓯ ꓠ ꓠꓹ ꓠꓲꓹ ꓟꓽ ꓫꓵ꓿ ꓬꓲ ꓠꓬ ꓜꓽ ꓓꓴ ꓗꓪꓸ ꓢꓴˍ ꓐꓰ ꓙꓲꓻ ꓒꓶꓽ ꓬꓲꓼ ꓢꓴ ꓕꓲ ꓣꓳ ꓥ ꓡꓳ꓿ ꓕꓱ ꓕꓲ ꓘꓳꓸ ꓗꓪ ꓙꓲꓻ ꓒꓶꓽ ꓬꓲꓼ ꓢꓴ ꓐꓰ ꓐꓯˍ ꓟ ꓔꓯ ꓧꓪꓽ ꓐꓳ ꓫꓵꓽ ꓥꓳꓽ ꓡꓰ ꓕꓱ ꓗꓪ ꓙꓵꓽ ꓗꓸ ꓐꓰ ꓕꓱ ꓡꓱ ꓐꓯ ꓔ ꓐꓷ꓿ ꓜꓽ ꓓꓴ ꓗꓪꓸ ꓢꓴ ꓐꓯˍ ꓟ ꓔꓯ ꓖꓴ-ꓡꓴ-ꓔꓴ ꓐꓰ ꓕꓱ ꓡꓱ ꓐꓯ ꓔ ꓐꓷ꓿ ꓖꓳ ꓟ ꓠꓬ ꓤ ꓟꓬꓽ ꓜꓲ ꓓꓳ ꓟꓬꓽ ꓜꓲ ꓢꓴ ꓔꓯ ꓐꓯ ꓠꓲꓹ ꓫꓵˍ ꓟ ꓥ ꓪ꓿ ꓙꓲꓻ ꓒꓶꓽ ꓬꓲꓼ ꓢꓴ ꓕꓱ ꓕꓲ ꓗꓪ ꓙꓵꓽ ꓗꓸ ꓐꓯˍ ꓟ ꓠꓬ ꓮ ꓡꓲꓳ ꓫꓵꓽ ꓔꓯ ꓐꓯˍ ꓥ ꓐꓯˍ ꓠꓬ ꓕꓲ ꓧꓪꓸ ꓧꓪꓸ ꓓꓰꓽ ꓚꓱ ꓒꓶꓽ ꓬꓲꓼˍ ꓟ ꓔꓯ ꓐꓯ ꓠꓲꓹ ꓫꓵ ꓫꓵꓽ ꓟꓽ ꓥ꓿ ꓕꓲ ꓠꓬꓲ ꓡꓰ ꓕꓲ ꓠꓬꓲ ꓚꓱ ꓒꓶꓽ ꓬꓲꓼ ꓓꓳꓻˍ ꓓꓰꓽ ꓖꓼ ꓓꓳ ꓢꓴ ꓔꓯ ꓚꓱ ꓒꓶꓽ ꓓꓳ ꓒ ꓔꓯ ꓕꓱ ꓡꓱ ꓐꓱ ꓫꓵꓽ ꓥ ꓪ꓿ ꓕꓲ ꓧꓪꓸ ꓧꓪꓸ ꓓꓰꓽ ꓓꓳꓻˍ ꓟ ꓔꓯ ꓙꓲꓻ ꓒꓶꓽ ꓓꓳ ꓒ ꓙꓵꓽ ꓗꓸ ꓟꓽ ꓐꓯˍ꓿ ꓔꓯ ꓦꓬꓼ ꓟꓽ ꓙꓳ ꓬꓲꓼ ꓠ ꓓꓳ ꓢꓴ ꓔꓯ ꓢꓲ ꓠꓲ ꓟꓽ ꓓꓳ ꓠꓬꓲꓹ ꓟꓽ ꓘꓵ ꓢꓴ ꓟꓽ ꓪ ꓟꓽ ꓢ ꓓꓳ ꓢꓴ ꓖꓳ ꓡꓱ ꓫꓵꓽ ꓔꓯ ꓢꓲ ꓙꓵꓽ ꓗꓸ ꓐꓯˍ ꓟ ꓥ ꓪ꓿ ꓕꓱ ꓕꓲ ꓘꓳꓸ ꓗꓪ ꓕꓱ ꓕꓲ ꓣꓳ ꓠꓬ ꓤ ꓟꓬꓽ ꓜꓲ ꓓꓳ ꓟꓬꓽ ꓜꓲ ꓙꓲꓻ ꓒꓶꓽ ꓬꓲꓼ ꓒ ꓥ ꓟ ꓪꓴꓸ ꓠꓬꓲ ꓠꓲ ꓝꓴꓲ ꓙꓳˍ ꓡꓳ꓿ ꓓꓵꓽ ꓙꓽ ꓢꓲ ꓠꓬꓲ 21 ꓝꓲꓸ ꓗꓪ ꓡꓰ ꓐꓯˍ ꓥ ꓐꓯ ꓠꓬ ꓬꓲ ꓚꓲ ꓛꓬ ꓔꓬ ꓖꓴ ꓡꓳ ꓒꓱ ꓗꓪ ꓟ ꓢꓳ ꓑꓸ ꓤ ꓐꓴ ꓮꓽ ꓙꓵ ꓠꓬ ꓬꓲ ꓔꓯ ꓫꓵꓻ ꓝꓲ ꓠꓹ ꓟ ꓬꓸ ꓛꓲ ꓡꓲꓽ ꓬꓲ ꓔꓯ ꓡꓳ ꓢꓰꓼ ꓗꓷ ꓠ ꓗꓹ ꓡꓳ꓿ ꓬꓲ ꓠꓬ ꓤ ꓟꓬꓽ ꓜꓲ ꓓꓳ ꓟꓬꓽ ꓜꓲ ꓚꓱ ꓒꓶꓽ ꓕꓲ ꓠꓬꓲ ꓡꓰ ꓕꓲ ꓠꓬꓲ ꓬꓲꓼ ꓢꓴ ꓥ ꓟ ꓪꓴꓸ ꓠꓬꓲ ꓠꓲ ꓬꓸ ꓛꓲ ꓡꓲꓽ ꓡꓳ ꓢꓰꓼ ꓠ ꓗꓹ ꓡꓳ ꓐꓰ ꓕꓱ ꓡꓱ ꓐꓯˍ ꓐꓷ꓿ ꓕꓱ ꓕꓲ ꓘꓳꓸ ꓗꓪ ꓣꓳꓽ ꓠꓬꓲꓽ ꓫꓵꓽ ꓟꓳˍ ꓟ ꓠꓬ ꓤ ꓟꓬꓽ ꓜꓲ ꓓꓳ ꓟꓬꓽ ꓜꓲˍ ꓟ ꓥ ꓟꓲ ꓝꓴꓲ ꓥ ꓐꓷ꓾ ꓚꓱ ꓒꓶꓽ ꓬꓰˍ ꓟ ꓥ ꓟꓲ ꓝꓴꓲ ꓥ ꓐꓷ꓿ ꓣꓳꓽ ꓔꓲ ꓐꓱ ꓠꓯ ꓐꓯˍ ꓟ ꓠꓬ ꓚꓱ ꓒꓶꓽ ꓬꓰˍ ꓓꓴ ꓟ ꓓꓰꓽ ꓝꓴꓲ ꓐꓯˍ ꓥ ꓟꓲ ꓕꓱ ꓕꓲ ꓘꓳꓸ ꓗꓪ ꓤ ꓟꓬꓽ ꓜꓲ ꓓꓳ ꓟꓬꓽ ꓜꓲ ꓟ ꓥ ꓟꓲ ꓝꓴꓲ ꓥ ꓐꓷ꓿ ꓥꓳꓽ ꓙꓱ ꓕꓳ ꓶ 23 ꓕꓱ 2 ꓝꓲꓸ ꓗꓪ ꓡꓰ ꓐꓯˍ ꓥ ꓐꓯ ꓠꓬ ꓠꓴ ꓠꓬ ꓤ ꓦꓯꓸ ꓢꓴ ꓥ ꓐꓷˍ ꓠꓬ ꓠꓴ ꓛꓳꓽ ꓕꓱ ꓗꓪ ꓮꓸ ꓕꓽ ꓕꓲ ꓛꓲ ꓗꓷ ꓶꓻ ꓔ꓿ ꓕꓱ ꓕꓲ ꓘꓳꓸ ꓗꓪ ꓜꓽ ꓠꓯꓸ ꓦꓯꓸ ꓢꓴ ꓜꓽ ꓟꓬꓽ ꓢꓴ ꓓꓳ ꓟꓬꓽ ꓢꓴ ꓐꓱ ꓫꓵꓽ ꓥ ꓪ꓿ ꓕꓱ ꓡꓱ ꓜꓽ ꓟꓬꓽ ꓢꓴ ꓓꓳ ꓟꓬꓽ ꓢꓴ ꓥ ꓠꓬ ꓓꓳ ꓟꓽ ꓙꓲ ꓠ ꓛꓳꓽ ꓐꓲ ꓗꓪ ꓛꓳꓽ ꓐꓲ ꓗꓪ ꓮꓸ ꓕꓽ ꓕꓲ ꓛꓲ ꓗꓸ ꓔ ꓐꓰ ꓕꓱ ꓡꓱ ꓐꓯ ꓐꓷ꓿ ꓐꓯ ꓟꓴ ꓢꓴ ꓟ ꓠꓬ ꓓꓳ ꓟꓽ ꓠ ꓠ ꓜꓽ ꓟꓽ ꓠ ꓠ ꓗꓽ ꓕ ꓐꓱ ꓫꓵꓽ ꓥ ꓪ꓿ ꓢ ꓕꓱ ꓗꓪ ꓠꓬ ꓜꓽ ꓓꓴ ꓔꓯ ꓕꓽ ꓠꓯꓸ ꓦꓯ ꓐꓰ ꓕꓱ ꓡꓱ ꓐꓯ ꓡꓳ꓿ ꓜꓽ ꓓꓴ ꓔꓯ ꓠꓯꓸ ꓦꓯ ꓟꓽ ꓓ ꓕꓱ ꓡꓱ ꓐꓯ ꓐꓷ꓿ ꓥꓳꓽ ꓙꓱ ꓕꓳ ꓶ 23 ꓕꓱ 21 ꓝꓲꓸ ꓗꓪ ꓠꓬ ꓮ ꓡꓲꓳ ꓐꓯ ꓠꓬ ꓙꓲ ꓒꓶꓽ ꓬꓲꓼ ꓢꓴ ꓐꓰ ꓜꓽ ꓠꓬꓹ ꓜꓽ ꓕꓳꓽ ꓢꓴ ꓠꓬ ꓞꓳ ꓫꓸ ꓒꓬꓱꓼ ꓡ ꓥꓳ꓿ ꓬꓲꓼ ꓟꓶ ꓟꓬꓽ ꓢꓴ ꓠꓽ ꓐꓵ ꓞꓶꓽ ꓛꓲ ꓡꓰ ꓦ ꓡꓯ ꓖꓪ ꓥꓳ꓿ ꓜꓽ ꓟꓬꓽ ꓓꓳ ꓟꓬꓽ ꓢꓴ ꓕꓱ ꓡꓱ ꓫꓵꓽ ꓠꓬ ꓫꓸ ꓢꓴ ꓟꓶꓽ ꓢꓴ ꓗꓷ ꓡꓰ ꓥꓳ ꓐꓰ ꓕꓱ ꓡꓱ ꓐꓯ ꓡꓳ꓿ ꓖꓳ ꓟ ꓪꓴꓸ ꓠꓬꓲ ꓠꓲ ꓙꓲ ꓒꓶꓽ ꓓꓰꓽ ꓟꓽ ꓞꓲ ꓜꓽ ꓟꓬꓽ ꓓꓳ ꓟꓬꓽ ꓟ ꓗꓷ ꓡꓰ ꓠꓬ ꓝꓴꓲ ꓥ ꓡꓳ ꓐꓯ ꓟꓴ ꓢꓷꓸ ꓟ ꓥ ꓡꓳ꓿ ꓥꓳꓽ ꓙꓱ ꓕꓳ ꓶ 28 ꓕꓱ 7 ꓝꓲꓸ ꓗꓪ ꓙꓵꓽ ꓗ ꓔꓯ ꓒꓵꓽ ꓛꓳ ꓢꓴ ꓠꓬ ꓙ ꓗꓴ ꓠꓲꓹ ꓙꓳˍ ꓟ ꓮꓸ ꓐꓲ ꓕꓲ ꓣꓳ ꓥ ꓡꓳ꓿ ꓜꓽ ꓠꓬꓹ ꓜꓽ ꓕꓳꓽ ꓢꓴ ꓛꓳꓽ ꓒꓯꓹ ꓠꓬ ꓬꓲ ꓐꓹ ꓐ ꓒꓬꓱꓽ ꓔꓯ ꓛꓴ ꓞ ꓡꓰ ꓝꓲˍ ꓥꓳ꓿ ꓠꓯꓸ ꓦꓯꓸ ꓙꓰꓽ ꓢꓴ ꓜꓽ ꓟꓬꓽ ꓓꓳ ꓟꓬꓽ ꓢꓴ ꓠꓬ ꓐꓹ ꓐ ꓟꓬꓱꓽ ꓔꓯ ꓒꓬꓱꓽ ꓟꓬ ꓔꓯ ꓛꓴ ꓞ ꓡꓰ ꓝꓲˍ ꓟ ꓐꓬ ꓡꓰ ꓝꓲˍ ꓟ ꓕꓱ ꓡꓱ ꓗꓷ ꓡ ꓓꓴ ꓥꓳ ꓐꓰ ꓕꓱ ꓡꓱ ꓐꓯ ꓐꓷ꓿ ꓖꓳ ꓟ ꓡꓰ ꓟꓽ ꓞꓲ ꓢꓲꓽ ꓫꓬ ꓕꓶ ꓮꓽ ꓟꓬꓹ ꓗꓪ ꓜꓽ ꓟꓬꓽ ꓓꓳ ꓟꓬꓽ ꓟ ꓠꓬ ꓝꓴꓲ ꓥ ꓡꓳ ꓐꓰ ꓕꓱ ꓡꓱ ꓐꓯ ꓐꓷ꓿ ꓕꓱ ꓕꓲ ꓘꓳꓸ ꓗꓪ ꓗꓷ-ꓡꓴ-ꓔꓴ ꓐꓰ ꓕꓱ ꓡꓱ ꓜꓱꓽˍ ꓡꓳ꓿ ꓖꓳ ꓟ ꓠꓬ ꓟꓬꓽ ꓠꓬꓲ ꓐꓶꓹ ꓠꓬꓲ ꓙꓲ ꓒꓶꓽ ꓔꓯ ꓐꓯˍ ꓟ ꓟꓽ ꓥ꓾ ꓤ ꓪꓳ ꓡꓳꓸ ꓪꓳ ꓔꓯ ꓐꓯˍ ꓟ ꓥ ꓡꓳ꓿ ꓖꓳ ꓡꓱ ꓠꓬꓲ ꓤ ꓟꓬꓽ ꓓꓳ ꓟꓬꓽ ꓥ ꓟꓲ ꓝꓴꓲ ꓥ ꓟ ꓔꓯ ꓣꓳꓽ ꓓꓵꓽ ꓙꓽ ꓓꓴ ꓬꓰ ꓡꓯ ꓙꓲ ꓒꓶꓽ ꓓꓰꓽ ꓟꓽ ꓥ ꓐꓷ꓿ ꓣꓳꓽ ꓠꓬꓲꓸ ꓠꓬꓲ ꓙꓲ ꓒꓶꓽ ꓔꓯ ꓤ ꓟꓶ ꓓꓴ ꓬꓰ ꓡꓯ꓿ ꓓꓳ ꓢꓴ ꓥ ꓟꓲ ꓟꓽ ꓬꓲꓼ ꓠ ꓮꓸ ꓔꓲꓸ ꓔꓲꓸ ꓓꓰꓽ ꓓꓳ ꓓꓴ ꓬꓰ ꓡꓯ꓿ ꓖꓳ ꓕꓯ ꓧꓪꓽ ꓗꓳ ꓓꓱꓽ ꓥ ꓟꓲ ꓙꓲ ꓪꓴ-ꓢ ꓠꓲꓹ ꓡꓶꓽ ꓗꓪ ꓥ ꓟꓲ ꓜꓯꓼ ꓡꓰ ꓓꓴ ꓥꓳ꓿ ꓟꓬꓽ ꓠꓬꓲ ꓐꓶꓹ ꓠꓬꓲ ꓟꓽ ꓓꓳ ꓟ ꓠꓬ ꓟꓬꓽ ꓠꓬꓲ ꓙꓲ ꓖꓴ ꓙꓳ ꓥ꓿ ꓤ ꓟꓬꓽ ꓜꓲ ꓓꓳ ꓟꓬꓽ ꓜꓲ ꓟ ꓠꓬ ꓝꓴꓲ ꓓꓽ ꓟ ꓥ ꓡꓳ꓿ ꓙꓲ ꓒꓶꓽ ꓥ ꓟꓲ ꓬꓲꓼ ꓠ ꓓꓳ ꓠꓬ ꓝꓴꓲ ꓥ ꓡꓳ ꓐꓯˍ ꓟ ꓔꓯ ꓣꓳꓽ ꓓꓵꓽ ꓙꓽ ꓢꓲ ꓠꓲ ꓮ ꓕꓯꓽ ꓥ ꓟꓲ ꓤ ꓟꓳ ꓔꓬ ꓠꓬ ꓚꓵ ꓚꓵ ꓪꓴ-ꓢ ꓣꓱꓽ ꓛꓰ ꓔꓯ ꓐꓯ ꓟꓶ ꓡ ꓓꓴ ꓥꓳ꓿ ꓠ ꓠꓬꓲˍ ꓟ ꓔꓯ ꓕꓱ ꓕꓲ ꓘꓳꓸ ꓗꓪ ꓠꓽ ꓢꓲꓽ ꓓꓴ ꓥꓳ꓿ ꓕꓱ ꓕꓲ ꓑ ꓗꓪ ꓠꓬ ꓟꓴꓽ ꓖꓪ ꓡꓰ ꓫꓴ ꓒꓴ ꓖꓶ ꓓꓴ ꓬꓲ ꓙꓰ ꓥ ꓡꓳ꓿ RVA ꓡꓲ ꓢꓴ ꓢꓰ ꓡꓰ ꓠ ꓡꓳ ꓢꓰ ꓖꓶ ꓔꓬ ꓢꓴ ꓕꓲ ꓟꓵ ꓕꓲ ꓟꓴ ꓗꓪ ꓔꓬ ꓟ ꓐꓽ ꓟ ꓬꓲꓼ ꓤ ꓟꓶ ꓤ ꓐꓴ ꓮꓽ ꓙꓵ ꓢꓴ ꓐꓱ ꓶ ꓒꓳ-ꓡꓳ ꓬꓰ ꓟꓲ ꓡꓲ ꓐꓳ ꓔ ꓢꓲ ꓠꓬꓲ ꓬꓲ ꓙꓲ ꓛꓬ ꓗꓪ ꓔ ꓟ ꓡꓲ ꓢꓴ ꓫꓵꓽ ꓔꓯ ꓠꓲꓹ ꓠꓴ ꓐꓯˍ ꓟ ꓟꓴꓽ ꓖꓪ ꓡꓰ ꓫꓴ ꓔꓯ RVA ꓡꓲ ꓢꓴ ꓢꓰ ꓔꓯ ꓠ ꓡꓳ ꓢꓰ ꓖꓶ ꓔꓬ ꓢꓴ ꓕꓲ ꓟꓵ ꓕꓲ ꓟꓴ ꓗꓪ ꓔꓬ ꓟ ꓐꓽ ꓟ ꓬꓲꓼ ꓤ ꓟꓶ ꓤ ꓐꓴ ꓮꓽ ꓙꓵ ꓢꓴ ꓐꓱ ꓶ ꓒꓴ ꓖꓶ ꓡ ꓠ ꓡꓳ ꓢꓰ ꓢꓯꓼ ꓖꓶ ꓡꓰ ꓮꓽ ꓙꓵ ꓢꓴ ꓧꓪ ꓔꓬ꓿ ꓫꓵꓽ ꓥꓶ ꓗꓪ ꓡꓰ ꓠꓴ ꓡꓲ-ꓢꓴ ꓫꓵꓽ ꓔꓯ ꓠꓲꓹ ꓠꓴˍ ꓐꓰ ꓙꓱ ꓘꓴ ꓬꓰ ꓒꓲ ꓡꓰ ꓠꓴ ꓞꓹ ꓓꓳ꓿ ꓠꓴ ꓡꓲ-ꓢꓴ ꓫꓵꓽ ꓔꓯ ꓠꓲꓹ ꓠꓴˍ ꓐꓰ ꓟꓲ ꓠꓯ ꓢꓲ ꓠꓲ ꓔꓯ ꓢꓯꓼ ꓕꓴ